ꓧꓪ ꓧꓪ꓿ ꓠꓬꓲ ꓟꓲ ꓬꓰ-ꓢꓴ ꓙꓲ-ꓢꓴ ꓣꓳ ꓐꓱ ꓶ ꓫꓵꓻ ꓙ ꓗꓷ ꓢꓲ ꓢꓯꓸ ꓬꓲꓼ ꓡ ꓟ ꓔꓯ ꓚꓲꓸ ꓟꓶ ꓓꓴ ꓐꓯ ꓢꓲ ꓠꓲ ꓢꓯꓸ ꓬꓲꓼ ꓡ ꓑꓮꓲ ꓐꓰ ꓐꓯ ꓢꓲ ꓣꓳ ꓜꓲꓼ ꓓꓴ ꓕꓲ ꓟ ꓬꓰ ꓓꓴ ꓟ ꓥ ꓪ꓿ ꓖꓳ ꓡꓱ ꓥ ꓟꓲ ꓠꓬꓲꓸ ꓟꓲ ꓕꓱ ꓕꓲ ꓙꓵꓹ ꓗꓪ ꓠꓬ ꓢꓯꓸ ꓬꓲꓼ ꓡ ꓦꓬꓼ ꓠꓬꓲ ꓟ ꓔꓯ ꓟꓽ ꓛꓵꓽ ꓢꓲ ꓫꓸ ꓠꓯ ꓕꓲ ꓠꓬꓲ ꓟ ꓢꓲ ꓛꓲ ꓡꓳ ꓫꓬ ꓠꓲ ꓠꓬꓲꓸ ꓟꓲ ꓠꓽ ꓠꓲ ꓢꓯꓼ ꓖꓶ ꓙ ꓡꓯꓽ ꓘꓳ ꓠꓲꓹ ꓫꓸ ꓟ ꓟꓸ ꓟꓲ ꓪꓴꓸ ꓓꓵ ꓠꓽ ꓠꓲ ꓙꓲ-ꓢꓴ ꓐꓰ ꓚꓱꓺ ꓡꓰ ꓐꓯˍ ꓟ ꓟꓸ ꓟꓲ ꓗꓪ ꓐꓰ ꓙ ꓡꓯꓽ ꓘꓳ ꓓꓴ ꓥ ꓪ꓿ ꓙꓲ-ꓢꓴ ꓬꓰ-ꓢꓴ ꓐꓰ ꓚꓱꓺ ꓡꓰ ꓐꓯˍ ꓟ ꓗꓪ ꓐꓰ ꓙ ꓡꓯꓽ ꓘꓳ ꓙꓰˍ ꓕꓯ ꓬꓲ ꓪꓴꓸ ꓕꓲ ꓝꓲꓸ ꓵ ꓓꓴ ꓠꓬ ꓣꓳ-ꓟ 6 ꓕꓱ 4 ꓝꓲꓸ 5 ꓝꓲꓸ ꓗꓪ꓾ ꓣꓳ-ꓟ ꯊꓳ ꓶ 6 ꓕꓱ 4 ꓝꓲꓸ 5 ꓝꓲꓸ꓿ ꓖꓳ ꓡꓱ ꓠꓬꓲ ꓣꓳ ꓠꓬ ꓖꓳ ꓓꓱ ꓔꓬ ꓟ ꓠꓯꓸꓼ ꓗꓪ ꓫꓵꓻ ꓢꓲ ꓬꓲˍ ꓐꓰ ꓕꓲ ꓪꓺꓼ ꓔꓵꓸ ꓗꓷꓳ꓿ ꓕꓱ ꓟ ꓠꓬ ꓐꓹ ꓐ ꓐꓬꓱꓼ ꓡꓱˍ ꓟ ꓟꓬꓱ ꓓꓳꓽˍ ꓡꓰ ꓙꓲ-ꓢꓴ ꓔꓯ ꓫꓵꓻ ꓗꓪ ꓐꓰ ꓢꓯꓸ ꓬꓲꓼ ꓡ ꓝꓲˍ ꓟ ꓡꓰ ꓐꓰ ꓣꓳˍ ꓟꓲ ꓢꓯꓼ ꓟꓬ ꓫꓵꓽ ꓗꓪ ꓢꓯꓸ ꓔꓬ ꓠꓹ ꓟ ꓥ ꓡꓳ꓿ ꓮ ꓡꓲꓳ ꓐꓯ ꓠꓬ ꓬꓲ ꓫꓵꓻˍ ꓟ ꓔꓯ ꓫꓱꓸˍ ꓟ ꓠꓯꓸꓼ ꓗꓪ ꓣꓳ ꓬꓲ ꓔꓯ ꓚꓱꓺ ꓡꓰˍ ꓠꓬ ꓢꓯꓸ ꓬꓲꓼ ꓡ ꓟ ꓔꓯ ꓫꓱꓸˍ ꓟ ꓠꓯꓸꓼ ꓗꓪˍ ꓟꓲ ꓣꓳ ꓬꓲ ꓔꓯ ꓚꓱꓺ ꓡꓰˍ ꓥꓳ꓿ ꓚꓱꓺ ꓡꓰ ꓝꓱꓺ ꓡꓰ ꓐꓯˍ ꓟ ꓟꓸ ꓟꓲ ꓗꓪ ꓐꓰ ꓙꓻ ꓡꓯꓽ ꓘꓳ ꓙꓰˍ ꓕꓯ ꓝꓱꓺ ꓡꓰ ꓐꓯˍ ꓟ ꓕꓱ ꓟ ꓠꓽ ꓠꓲ ꓡꓲ ꓢꓴ ꓥꓳꓽ ꓗꓪ ꓠꓽ ꓠꓲ ꓮꓽ ꓟꓬꓸ ꓘꓶꓽ ꓐꓯ ꓓꓴ ꓙꓳˍ ꓥ꓿ ꓝꓱꓺ ꓡꓰ꓾ ꓫꓳꓹ ꓡꓰ꓾ ꓪꓽ ꓡꓰ꓾ ꓠꓷꓼ ꓡꓰ꓾ ꓔꓼ ꓡꓰ꓾ ꓜꓳꓼ ꓡꓰ꓾ ꓑꓴ ꓡꓰ꓾ ꓕꓲ ꓧꓶꓹ ꓗꓷ ꓡꓰ꓾ ꓐꓱꓻ ꓡꓰ꓾ ꓡꓴꓽ ꓡꓰ꓾ ꓕꓱ ꓟꓬ ꓫꓵꓽ ꓟ ꓠꓬ ꓮꓽ ꓙꓵ ꓕꓲ ꓖ ꓕꓲ ꓖ ꓝꓱꓺ ꓡꓰ ꓓꓴ ꓟ ꓕꓲ ꓟ ꓒꓬꓱꓼ ꓡ ꓓꓴ ꓟ ꓔꓯ ꓐꓯ ꓔꓬ ꓥꓳ꓿ ꓖꓳ ꓡꓱ ꓥ ꓟ ꓑꓶꓸ ꓓꓴ ꓝꓱꓺ ꓡꓰ ꓟ ꓟꓸ ꓟꓲ ꓗꓪ ꓐꓰ ꓙꓻ ꓡꓯꓽ ꓘꓳ ꓔꓯ ꓬꓲ ꓓꓽ ꓟ ꓢ ꓘꓶꓽ ꓥ ꓡꓳ꓿ ꓬꓲ ꓪꓴꓸ ꓕꓲ ꓘꓶꓽ ꓟ ꓠꓽ ꓠꓲ ꓶꓻ ꓥꓳꓽ ꓗꓪ ꓝꓱꓺ ꓡꓰ ꓟ ꓣꓳ ꓢꓲ ꓒꓽ ꓬꓰ-ꓢꓴ ꓙꓲ-ꓢꓴ ꓔꓯ ꓠꓬ ꓬꓲ ꓶꓻ ꓥꓳꓽ ꓗꓪ ꓝꓱꓺ ꓡꓰ ꓟ ꓔꓯ ꓟꓳꓸ ꓥ ꓡꓳ꓿ ꓟ-ꓕꓲ 28 ꓕꓱ 19 ꓝꓲꓸ 20 ꓝꓲꓸ ꓗꓪ ꓕꓱ ꓡꓱ ꓐꓳ ꓔꓺꓳ꓿ ꓠꓴ ꓪꓽ ꓞꓳ ꓫꓵꓽ ꓥ ꓔ ꓑꓳꓸ ꓔꓯ ꓙꓰ ꓢꓲ ꓶꓼ ꓓꓳ ꓫꓱꓹ ꓓꓳ ꓚ ꓟꓸ ꓖꓶ꓿ ꓙꓵꓻ ꓢꓲ ꓘꓳ ꓣꓴ ꓡ ꓢꓴ ꓔꓯ ꓐꓹ ꓐ ꓮ ꓐꓲ ꓢꓲꓽ ꓫꓬ ꓟ ꓟꓲ ꓗꓪ ꓐꓰ ꓗꓳ ꓓꓱ ꓔꓲꓹ ꓖꓶ꓿ ꓖꓳ ꓡꓱ ꓢꓲ ꓥꓪ ꓡꓰ ꓠꓴ ꓪꓽ ꓔꓯ ꓛꓳ ꓠꓹ ꓟ ꓕꓴ ꓪꓽ ꓖꓶˍ ꓟ ꓡꓰ ꓐꓰ ꓬꓲ ꓪꓽ ꓔꓯˍ ꓟꓲ ꓕꓴ ꓪꓽ ꓕꓱ ꓟ ꓟꓸ ꓖꓶ ꓢꓲ ꓬꓲ ꓪꓽˍ ꓟꓲ ꓠꓴ ꓪꓽ ꓡꓰ ꓐꓰ ꓒꓵꓽ ꓛꓳ ꓝꓲ ꓐꓯꓳ꓿ ꓚꓱꓺ ꓡꓰˍ ꓟ ꓶꓻ ꓥꓳꓽ ꓗꓪ ꓚꓱꓺ ꓡꓰˍ ꓟ ꓠꓬ ꓮꓸ ꓫꓵ ꓥ ꓡ꓿ ꓐꓹ ꓐ ꓮ ꓐꓲ ꓢꓲꓽ ꓫꓬ ꓟ ꓟꓲ ꓗꓪ ꓐꓰ ꓗꓳ ꓓꓱ ꓔꓲꓹˍ ꓟ ꓕꓱ ꓟ ꓠꓬ ꓬꓲ ꓶꓻ ꓥꓳꓽ ꓗꓪ ꓚꓱꓺ ꓡꓰˍ ꓟ ꓕꓲ ꓫꓵꓽ ꓟ ꓥ ꓡꓳ꓿ ꓬꓰ-ꓢꓴ ꓙꓲ-ꓢꓴ ꓟꓲ ꓗꓪ ꓐꓰ ꓬꓲꓻ ꓙꓬ ꓠꓯꓸꓼ ꓗꓪ ꓕꓱ ꓡꓱ ꓔꓲꓹ ꓓꓵꓽ ꓡꓰˍ ꓟ ꓠꓬ ꓬꓰ-ꓢꓴ ꓥꓪ ꓠꓴꓽ ꓐꓱ ꓶ ꓫꓵꓻ ꓙ ꓗꓷꓳ ꓐꓯˍ ꓟ ꓔꓯ ꓟꓳꓸ ꓝꓱꓺ ꓡꓰˍ ꓟ ꓪꓴꓸ ꓡꓰ ꓖꓶ ꓬꓲ ꓑꓲꓽ ꓥ ꓐꓯ ꓕꓯ ꓬꓲ ꓑꓲꓽ ꓟꓽ ꓥ ꓢꓲ ꓬꓲ ꓦ ꓥꓳꓽ ꓤ ꓬꓲ ꓦ ꓥꓳꓽ ꓝꓱꓺ ꓡꓰˍ ꓟ ꓠꓬ ꓗꓳ ꓓꓱ ꓔꓲꓹˍ ꓟ ꓕꓱ ꓟ ꓥ꓿ ꓬꓲꓻ ꓙꓬ ꓗꓪ ꓐꓰ ꓗ ꓑꓳꓸ ꓔꓴ ꓡ ꓥꓳ ꓐꓯ ꓠꓽ ꓠꓲ ꓬꓰ-ꓢꓴ ꓠꓬ ꓥꓪ ꓐꓱ ꓶ ꓡꓯꓼ ꓐꓳ ꓔꓶꓸ ꓓꓴ ꓗꓪ ꓫꓵꓻ ꓢꓲ ꓶꓻ ꓘꓴ ꓡꓰ ꓣꓳ ꓗꓪ ꓐꓰ ꓢ ꓦꓬꓼ ꓗꓸ ꓠꓯꓸ ꓬꓰ-ꓢꓴ ꓢꓯꓸ ꓬꓲꓼ ꓡꓺꓳ ꓐꓯˍ ꓟ ꓶꓻ ꓥꓳꓽ ꓗꓪ ꓝꓱꓺ ꓡꓰˍ ꓟ ꓠꓬ ꓗꓳ ꓓꓱ ꓔꓲꓹˍ ꓟ ꓔꓲꓹ ꓓꓵꓽ ꓡꓰˍ ꓟ ꓠꓬ ꓥꓪ ꓐꓱ ꓶ ꓫꓴ ꓗ ꓑꓳꓸ ꓔꓴ ꓡ ꓟ ꓠꓬ ꓥꓪ ꓐꓱ ꓶ ꓬꓲ ꓥꓪ ꓢꓲ ꓒꓽ ꓢꓯꓸ ꓬꓲꓼ ꓡꓺꓳ ꓐꓯˍ ꓟ ꓕꓱ ꓟ ꓥ ꓡꓳ꓿ ꓬꓲꓼ ꓤ ꓠꓬꓲ ꓤ ꓐꓴ ꓖꓳ ꓡꓱ ꓥ ꓟ ꓑꓶꓸ ꓓꓴ ꓝꓱꓺ ꓡꓰˍ ꓟ ꓬꓲ ꓪꓴꓸ ꓕꓲ ꓟ ꓠꓬ ꓬꓲ ꓔꓯ ꓙꓵꓻ ꓢꓲ ꓐꓹ ꓐ ꓮ ꓐꓲ ꓢꓲꓽ ꓫꓬ ꓟ ꓟꓲ ꓗꓪ ꓐꓰ ꓗꓳ ꓓꓱ ꓔꓲꓹˍ ꓟ ꓕꓱ ꓟ ꓬꓲ ꓪꓴꓸ ꓕꓲ ꓟ ꓟ ꓕꓱ ꓟ ꓥ꓿ ꓠꓬꓲꓽ ꓘꓶꓽ ꓕꓲ ꓘꓶꓽ ꓗꓪ ꓥꓳ ꓐꓯˍ ꓥꓳ ꓐꓯ ꓠꓬ ꓬꓲ ꓚꓵ ꓝꓱꓺ ꓡꓰˍ ꓟ ꓕꓱ ꓟ ꓥ ꓡꓳ꓿ ꓬꓲ ꓚꓵ ꓝꓱꓺ ꓡꓰˍ ꓟ ꓠꓬ ꓮꓸ ꓫꓵ ꓥ ꓡ꓿ ꓖ-ꓡ-ꓕꓲ-ꓬ ꓕꓳ ꓶ ꓗꓪ 5 ꓕꓱ 19 21 ꓝꓲꓸ ꓗꓪ ꓛꓲ꓿ ꓖ-ꓡ-ꓕꓲ-ꓬ ꓕꓳ ꓶ 5 ꓕꓱ 19, 21꓿ ꓖꓳ ꓡꓱ ꓥ ꓟꓲ ꓧꓪꓽ ꓓꓰꓹ ꓡꓶꓽ ꓟꓬꓱꓽ ꓠꓬ ꓔꓲ ꓢꓲꓽ ꓢꓲˍ ꓡꓰ ꓟꓳꓻ ꓞꓹ ꓡꓳ꓿ ꓕꓱ ꓟ ꓠꓬ ꓟꓽ ꓢꓲꓽ ꓟꓽ ꓫꓬ ꓟ ꓟꓽ ꓫꓬ ꓟꓽ ꓖꓼ ꓟ ꓦꓯꓸ ꓠꓲꓹ ꓙꓵꓽˍ ꓟ ꓠꓲꓽ ꓐꓬꓱꓽ ꓔꓯ ꓪꓴꓸ ꓓꓵ ꓕꓵꓼˍ ꓟ ꓥ ꓟꓬꓱꓽ ꓬꓯꓼˍ ꓟ ꓠꓲꓹ ꓜꓳ ꓡꓯꓽ ꓘꓳˍ ꓟ ꓢꓯꓼ ꓡꓯꓽ ꓘꓳˍ ꓟ ꓟꓬ ꓔꓳꓹ ꓡꓯꓽ ꓘꓳˍ ꓟ ꓠꓲꓹ ꓟ ꓦꓶˍ ꓟ ꓟꓬ ꓠꓯꓸˍ ꓟ ꓬꓲ ꓐꓱ ꓐꓱ ꓡꓯꓽ ꓘꓳˍ ꓟ ꓬꓲ ꓗꓪ ꓗꓪ ꓡꓰˍ ꓟ ꓟꓬ ꓠꓯꓸˍ ꓟ ꓮꓽ ꓢꓳ ꓟꓬ ꓦꓯꓸˍ ꓟ ꓥ ꓐꓷ꓿ ꓙꓲꓻ ꓒꓶꓽ ꓬꓰˍ ꓟ ꓙꓴꓽ ꓠꓬꓲ ꓢꓴ ꓠꓬꓲ ꓬꓰˍ ꓟ ꓐꓰ ꓕꓱ ꓟꓬ ꓫꓵꓽ ꓡꓰ ꓐꓰ ꓗꓹ ꓟ ꓠꓱꓸ ꓐꓯꓼ ꓮꓽ ꓙꓵ ꓥ ꓡꓳ꓿ ꓧꓶꓸ ꓕꓯ ꓥꓪ ꓠꓴ ꓪꓽ ꓔꓯ ꓬꓲꓼ ꓠꓬꓲꓸ ꓖꓶ ꓗꓷ ꓟ ꓡꓰ ꓐꓰ ꓬꓲꓼ ꓠꓬꓲꓸ ꓖꓶˍ ꓠꓬꓲ ꓕꓱ ꓡꓱ ꓫꓵꓽ ꓬꓰ-ꓢꓴ ꓠꓬ ꓪꓴ-ꓢ ꓗꓴꓷꓼ ꓗꓪ ꓓꓵ ꓡꓰ ꓟꓽ ꓓ꓾ ꓪꓴ-ꓢ ꓗꓴꓷꓼ ꓟꓶ ꓟꓽ ꓓ ꓐꓰ ꓐꓯꓳ꓿ ꓠꓬꓲꓸ ꓟꓲ ꓬꓰ-ꓢꓴ ꓫꓵꓻˍ ꓟ ꓔꓯ ꓝꓴꓲ ꓡꓰˍ ꓟ ꓬꓲ ꓪꓴꓸ ꓮꓽ ꓢꓳ ꓬꓲ ꓪꓴꓸ ꓕꓲ ꓘꓶꓽ ꓟ ꓠꓬ ꓶꓻ ꓥꓳꓽ ꓗꓪ ꓝꓴꓲ ꓡꓰꓳ꓿ ꓖꓳ ꓡꓱ ꓥ ꓟꓲ ꓮ ꓟꓶ ꓬꓲ ꓚꓵ ꓗꓪ ꓝꓴꓲ ꓡꓰˍ ꓟ ꓠꓬ ꓮꓸ ꓫꓵ ꓥ ꓡ꓿ ꓠꓬꓲꓸ ꓟꓲ ꓧꓪꓽ ꓠꓲꓹ ꓡꓶꓽ ꓕꓱ ꓟ ꓡꓽ ꓞꓳ ꓡꓱ ꓫꓱꓹ ꓕꓱ ꓟ ꓬꓰ-ꓢꓴ ꓫꓵꓻˍ ꓡꓰ ꓐꓰ ꓣꓳ ꓫꓱꓹ ꓣꓳ ꓠꓲꓹ ꓟ ꓕꓱ ꓟ ꓫꓵꓻ ꓠꓽ ꓔ ꓓꓴ ꓟ ꓥ ꓟ ꓔꓯ ꓢꓷꓸ ꓪ ꓓꓻˍ ꓡꓳ꓿ ꓣꓳ ꓡꓰ ꓫꓵꓻ ꓝꓲ ꓠ ꓗꓹ ꓟ ꓠꓬ ꓟꓽ ꓢꓲꓽ ꓟꓽ ꓫꓬ ꓟ ꓟꓽ ꓫꓬ ꓟꓽ ꓖꓼ ꓟ ꓕꓱ ꓡꓱ ꓫꓵꓽ ꓠꓬ ꓣꓳ ꓠꓯꓸꓼ ꓗꓪ ꓕꓽ ꓙꓳ ꓝꓲ ꓫꓵꓻ ꓝꓲ ꓐꓯˍ ꓟ ꓬꓲ ꓟꓸ ꓟꓲꓽ ꓥ꓿ ꓖꓳ ꓕꓯ ꓠꓬ ꓬꓰ-ꓢꓴ ꓫꓵꓻˍ ꓟ ꓔꓯ ꓐꓬꓱꓽ ꓗꓪ ꓝꓴꓲ ꓡꓰˍ ꓟ ꓡꓰ ꓐꓰ ꓬꓲ ꓚꓵ ꓗꓪ ꓥ ꓟꓲ ꓣꓳ ꓫꓱꓹ ꓟ ꓟꓽ ꓙꓲ ꓟ ꓫꓱꓹ ꓟ ꓕꓱ ꓟ ꓝꓴꓲ ꓡꓰ ꓝꓲ ꓠꓽ ꓔ ꓥ꓿ ꓦꓯꓸ ꓠꓲꓹ ꓙꓵꓽˍ ꓟ ꓥ ꓠꓬ ꓠꓲꓽ ꓐꓬꓱꓽ ꓔꓯ ꓪꓴꓸ ꓓꓵ ꓕꓵꓼˍ ꓟ꓾ ꓠꓲꓽ ꓐꓬꓱꓽ ꓔꓯ ꓪꓴꓸ ꓓꓵ ꓕꓵꓼ ꓐꓯˍ ꓟ ꓕꓱ ꓟ ꓠꓽ ꓠꓲ ꓮ ꓟꓶ ꓢꓪꓸ ꓠꓬꓲ ꓢꓪꓸ ꓠꓬꓲ ꓕꓽ ꓠꓽ ꓠꓲ ꓣꓳ ꓠꓲ ꓔꓯꓹ ꓔ ꓟ ꓫꓸ ꓕꓱ ꓓꓴ ꓕꓱ ꓟ ꓖꓶ ꓐꓯ ꓜꓯꓼ ꓡ ꓥ꓿ ꓕꓱ ꓟ ꓖꓶ ꓜꓱꓽ ꓟꓽ ꓗꓴꓸ ꓕꓽ ꓠꓽ ꓠꓲ ꓠꓲꓽ ꓐꓬꓱꓽ ꓒꓬꓱꓼ ꓡꓺꓳ꓿ ꓠꓲꓽ ꓐꓬꓱꓽ ꓒꓬꓱꓼ ꓡ ꓢꓲ ꓠꓲ ꓖꓳ ꓗꓪ ꓐꓰ ꓣꓳ ꓔꓯ ꓘꓶꓻ ꓡꓶꓽ ꓓꓴ ꓮꓽ ꓟꓬꓹ ꓫꓵꓽ ꓗ ꓡ꓿ ꓠꓲꓽ ꓐꓬꓱꓽ ꓔꓯ ꓠꓲꓽ ꓐꓬꓱꓽ ꓐꓵꓹ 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 ꓦ ꓓꓴ ꓟ ꓔꓯ ꓪꓴꓸ ꓓꓵ ꓕꓵꓼ ꓟ ꓟꓽ ꓥ꓿ ꓠꓬꓲꓸ ꓟꓲ ꓠꓴ ꓜꓶꓻ ꓥꓪ ꓜꓶꓻ ꓠꓯꓸꓼ ꓗꓪ ꓓꓽ ꓪꓴꓸ ꓠꓬ ꓮꓸ ꓫꓵ ꓥ ꓡ꓿ ꓠꓴ ꓜꓶꓻ ꓠꓯꓸꓼ ꓗꓪ ꓠꓴ ꓢꓪꓸ ꓗꓷ ꓔ ꓟ ꓮꓽ ꓘꓶꓸ ꓣꓳ ꓚꓲˍ ꓟ ꓠ ꓐ ꓕꓲ ꓪꓴꓸ ꓓꓵˍ ꓡꓰ ꓐꓰ ꓗꓹ ꓟ ꓠꓬ ꓮꓸ ꓫꓵ ꓥ ꓡ꓿ ꓖꓳ ꓟ ꓠꓬ ꓣꓳ ꓪꓴ-ꓢ ꓥ ꓠꓬ ꓣꓳ ꓠꓲꓽ ꓐꓬꓱꓽ ꓕꓱ ꓡꓱ ꓗ ꓡꓳ ꓫꓵꓽ ꓥ꓿ ꓖꓳ ꓡꓱ ꓥ ꓟ ꓑꓶꓸ ꓓꓴ ꓠꓲꓽ ꓐꓬꓱꓽ ꓔꓯ ꓪꓴꓸ ꓓꓵ ꓕꓵꓼˍ ꓟ ꓐꓯˍ ꓟ ꓕꓱ ꓟ ꓠꓬ ꓣꓳ ꓠꓲꓹ ꓔꓯꓹ ꓔ ꓟ ꓫꓸ ꓕꓱ ꓓꓴ ꓗꓪˍ ꓟꓲ ꓐꓯ ꓬꓯꓼ ꓡ꓿ ꓮ ꓡꓲꓳ ꓐꓯ ꓠꓬ ꓳꓸ ꓟ ꓔꓯꓼ ꓓꓰꓽ ꓠꓲꓹ ꓟ ꓗꓪ ꓗꓪ ꓥꓳ꓿ ꓠꓲꓸ ꓐꓯ ꓠꓽ ꓮꓸ ꓫꓵ ꓟꓲ ꓡꓰ ꓖꓶ ꓓꓻ ꓢꓲꓽ ꓥ꓿ ꓖꓳ ꓖꓶ ꓩꓴꓸ ꓟ ꓥ ꓠꓬ ꓫꓸ ꓕꓱ ꓓꓴ ꓟ ꓟꓲ ꓦꓲ ꓕꓽ ꓠꓽ ꓥ ꓡꓰ ꓮꓽ ꓟꓬꓹ ꓧꓶꓸ ꓡꓽ ꓬꓲ ꓪ꓿ ꓕꓱ ꓡꓱ ꓡꓽ ꓠ ꓔ ꓟ ꓳꓸ ꓟ ꓟꓽ ꓔꓯꓹ ꓗꓷ ꓟꓽ ꓓ ꓮꓽ ꓙꓵ ꓟ ꓪꓴꓸ ꓗꓪ ꓜꓲꓼ ꓓꓳ ꓫꓵꓽ ꓥꓳ ꓫꓬ ꓠꓲ ꓔꓯꓹ ꓠ ꓔ ꓐꓷ꓿ ꓖꓳ ꓡꓱ ꓥ ꓟ ꓑꓶꓸ ꓓꓴ ꓮ ꓟꓶ ꓟꓲꓽ ꓕꓯꓽ ꓢ ꓧꓪ ꓠꓲ ꓒꓴ ꓘꓴ ꓟꓽ ꓡꓰ ꓪꓴꓸ ꓗꓪ ꓫꓵꓻ ꓘꓴ ꓟꓽ ꓡꓰ ꓪꓴꓸ ꓗꓪ ꓕꓲ ꓪꓴꓽ ꓕꓲ ꓡꓴꓸ ꓟꓽ ꓗꓪ ꓔꓯꓹ ꓓꓵꓽ ꓦ ꓢꓲ ꓠꓲ ꓪꓴꓸ ꓗꓪ ꓟꓳꓸ ꓟ ꓟꓽ ꓔꓯꓹ ꓔ ꓕꓽ ꓠꓴ ꓫꓵꓹ ꓪꓴꓽ ꓟꓽ ꓠ ꓗ ꓡ ꓓꓴ ꓬꓰˍ ꓟ ꓓꓴꓽ ꓪꓴꓻ ꓦꓬꓼ ꓠꓬꓲ ꓗꓪ ꓛꓳꓽ ꓞꓲ ꓛꓳꓽ ꓟ ꓔꓳꓹ ꓠꓷꓼ ꓡ ꓕꓽ ꓬꓲ ꓓꓳꓹ ꓠꓷꓼ ꓓꓴ ꓟꓽ ꓙꓳ ꓢꓴ ꓪꓴꓻ ꓟꓽ ꓓ ꓪꓴꓽ ꓟꓽ ꓓ ꓐꓯ ꓪ ꓡꓰ ꓐꓰ ꓮ ꓟꓶ ꓒꓴ ꓒ ꓠꓯ ꓒꓴ ꓒꓯꓼ ꓠꓽ ꓓꓰ ꓗꓪ ꓠꓽ ꓟꓽ ꓟꓯꓻ ꓡ ꓓꓴ ꓬꓲ ꓪꓽ ꓟꓽ ꓕꓯ ꓗꓪ ꓫꓸ ꓕꓱ ꓓꓴ ꓡꓯꓼ ꓗꓪ ꓧꓱꓽ ꓔ ꓓꓴ ꓟ ꓗꓪ ꓓꓰꓽ ꓗꓷ ꓦ ꓖꓳ ꓢꓲ ꓠꓲ ꓳꓸ ꓟ ꓟꓽ ꓔꓯꓹ ꓔ ꓠꓴ ꓮꓸ ꓫꓵ ꓪꓴꓽ ꓪ ꓟꓽ ꓓ ꓕꓱ ꓡꓱ ꓒꓬꓱꓼ ꓡꓳ ꓫꓵꓽ ꓓꓴꓽ ꓪꓴꓻ ꓦꓬꓼ ꓠꓬꓲ ꓓꓴꓽ ꓪꓴꓻ ꓔꓳꓹ ꓠꓷꓼ ꓓꓴ ꓐꓯ ꓓꓴ ꓟ ꓖꓶ ꓠꓲ ꓣꓳ ꓦꓬꓼ ꓠꓬꓲ ꓗꓪ ꓕꓱ ꓡꓱ ꓮꓽ ꓡ ꓪꓴꓸ ꓡꓰ ꓔꓲ ꓔꓳꓸ ꓫꓬꓼ ꓐꓷ ꓐꓯ ꓓꓴ ꓟ ꓠꓯꓸ ꓗꓷ ꓖꓳ ꓡꓱ ꓠꓬꓲ ꓕꓱ ꓡꓱ ꓫꓵꓽ ꓗꓪ ꓥ ꓟꓲ ꓣꓳ ꓒꓯꓼ ꓗꓴꓸ ꓠ ꓔ ꓜꓱꓽ ꓗꓴꓸ ꓠ ꓗꓹ ꓮꓸ ꓔꓳꓸ ꓠꓬ ꓮꓽ ꓘꓶꓸ ꓙꓵ ꓟꓳꓻ ꓓꓳ ꓢꓯꓼ ꓗꓷ ꓮꓽ ꓘꓶꓸ ꓫꓵꓸ ꓗꓹ ꓛꓲ ꓥ꓿ ꓟꓲꓽ ꓦꓲ ꓤ ꓒꓲꓽ ꓒꓲꓹ ꓞꓹ ꓥꓳ ꓐ ꓪ ꓶꓻ ꓐꓯ ꓠꓲ ꓗꓹ ꓛꓲ ꓥꓳ ꓟ ꓤ ꓖꓰ ꓡꓳ꓿ ꓠꓴ ꓫꓵꓸ ꓟꓽ ꓗꓴꓸ ꓕꓲ ꓠꓬꓲ ꓟ ꓜꓲꓻ ꓘꓴ ꓟ ꓔꓯ ꓒꓲꓹ ꓡ ꓜꓲꓻ ꓘꓴ ꓟ ꓔꓯ ꓑ ꓙꓵꓻ ꓕꓲ ꓠꓬꓲ ꓟ ꓠꓬ ꓠꓴ ꓠꓬ ꓮ ꓡꓲ ꓬꓰ ꓟꓽ ꓠ ꓜꓱꓽ ꓜꓳꓽ ꓡꓰ ꓠꓬ ꓮꓽ ꓘꓶꓸ ꓙꓵ ꓜꓱꓽ ꓟꓽ ꓜꓳꓽ ꓡꓰ ꓠꓬ ꓢꓯꓼ ꓟꓬ ꓖꓳ ꓗꓪ ꓖꓴ ꓡꓰ ꓓꓴ ꓠꓬꓲꓸ ꓟꓲ ꓣꓳ ꓔꓯˍ ꓟꓲ ꓠꓲꓽ ꓐꓬꓱꓽ ꓔꓯ ꓪꓴꓸ ꓓꓵ ꓕꓱˍ ꓟ ꓡꓰ ꓐꓰ ꓣꓳ ꓩꓴ ꓕꓱ ꓟ ꓔꓯ ꓥ ꓟꓬꓽ ꓘꓶꓸ ꓚꓬꓹ ꓠꓬꓲ ꓢꓲ ꓠꓲ ꓜꓱꓽ ꓜꓳꓽ ꓡꓰ ꓝꓲ ꓐꓯ ꓓꓴ ꓟ ꓢꓯꓼ ꓖꓶˍ ꓥ꓿ ꓥ ꓟꓲꓽ ꓬꓰˍ ꓟ ꓥ ꓟꓲꓽ ꓐꓯˍ ꓟ ꓠꓬ ꓡꓯꓼ ꓗꓪ ꓚꓱꓸ ꓔꓱꓹ ꓠꓬꓲˍ ꓟ ꓖꓶ ꓥ ꓳ꓾ ꓮ ꓣꓳ ꓐꓵ ꓪꓴꓽ ꓔꓱꓹ ꓠꓬꓲˍ ꓟ ꓖꓶ ꓥ ꓳ꓾ ꓮ ꓣꓳ ꓓꓵ ꓔꓱꓹ ꓠꓬꓲˍ ꓟ ꓖꓶ ꓥ ꓳ꓿ ꓟꓲꓽ ꓕꓯꓽ ꓢꓲ ꓗꓪ ꓥꓪ ꓜꓶꓻ ꓗꓪ ꓮ ꓡꓲ ꓒꓬꓱꓼ ꓡ ꓡ ꓮ ꓡꓲ ꓒꓬꓱꓼ ꓡ ꓡ ꓐꓯ ꓕꓲ ꓫꓵꓽ ꓟ ꓠꓯ ꓥ ꓖꓳ ꓗꓪ ꓙꓰ ꓕꓽ ꓮ ꓡꓲ ꓗꓷ ꓡ ꓡ ꓟꓽ ꓙꓰ ꓠꓬ ꓮ ꓡꓲ ꓗꓷ ꓡ ꓡ ꓐꓯˍ ꓟ ꓟꓲꓽ ꓕꓯꓽ ꓢꓲ ꓔꓯ ꓟꓳꓸ ꓕꓱ ꓡꓱ ꓔꓱꓹ ꓠꓬꓲˍ ꓟ ꓕꓱ ꓟ ꓠꓬ ꓥ ꓟꓲꓽ ꓐꓯˍ ꓡꓳ꓿ ꓢꓲꓽ ꓫꓬ ꓔꓳ ꓗꓪ ꓠꓬ ꓪꓴ-ꓢ ꓔꓯ ꓠꓬ ꓦ ꓡꓱ ꓟꓽ ꓐꓳ ꓢꓲ ꓠꓲ ꓮ ꓧꓹ ꓪꓵꓽ ꓔꓳ ꓮ ꓧꓹ ꓪꓴꓸ ꓓꓵ ꓮ ꓪꓯꓼ ꓬꓲ ꓫꓵꓽ ꓮ ꓪꓯꓼ ꓬꓲ ꓚꓱꓹ ꓔꓯ ꓦ ꓡꓱ ꓐꓳ ꓢꓲ ꓔꓱꓹ ꓠꓬ ꓕꓯ ꓪꓴ-ꓢ ꓗꓴꓷꓼ ꓟꓽ ꓟꓶ ꓙꓳ ꓕꓱ ꓜꓴꓽ ꓟ ꓕꓱ ꓡꓱ ꓮ ꓧꓹ ꓐꓴ ꓪꓴꓽ ꓐꓯˍ ꓟ ꓠꓬ ꓬꓲ ꓛꓲ ꓒꓯꓹ ꓬꓲ ꓐꓴ ꓪꓴꓽ ꓟ ꓗꓪ ꓬꓲ ꓘꓴꓽ ꓠꓬ ꓘꓴꓽ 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 ꓐꓯˍ ꓟ ꓔꓱꓹ ꓠꓬ ꓟ ꓕꓱ ꓡꓱ ꓫꓵꓽ ꓔꓱꓹ ꓠꓬ ꓕꓯ ꓞꓳ ꓟꓳꓽ ꓒ ꓕꓲ ꓟ ꓔꓯ ꓐꓯ ꓖꓶ ꓪ꓿ ꓕꓲ ꓠꓬꓲ ꓡꓰ ꓮ ꓧꓹ ꓐꓴ ꓪꓴꓽ ꓔꓱꓹ ꓠꓬ ꓟ ꓠꓽ ꓟꓽ ꓫꓳ꓿ ꓮ ꓐꓶ ꓪꓴ-ꓢ ꓡ ꓞꓳ ꓠꓽ ꓪꓴꓸ ꓡꓰ ꓠꓽ ꓔꓱꓹ ꓠꓬꓲ ꓟꓽ ꓓ꓿ ꓪꓴ-ꓢ ꓔꓯ ꓓꓰꓽ ꓠꓲꓹ ꓟ ꓪꓴꓽ ꓠ ꓔ ꓦ ꓡꓱ ꓐꓳ ꓠ ꓔ ꓐꓯ ꓖꓶ꓿ ꓖꓳ ꓡꓱ ꓥ ꓟꓲ ꓟꓸ ꓒꓽꓳ ꓪꓴ-ꓢ ꓔꓯ ꓠꓽ ꓮ ꓡꓲ ꓪꓽ ꓘꓴ ꓡꓰ ꓠꓲ ꓟꓽ ꓟꓸꓼ ꓡ ꓟ ꓕꓲ ꓑꓹ ꓟꓽ ꓟꓸꓼ ꓡ ꓟ꓿ ꓮ ꓡ ꓐꓵ ꓪꓴꓽ ꓟ ꓠꓽ ꓕꓲ ꓑꓹ ꓐꓯ ꓕꓲ ꓑꓹ ꓡꓯꓼ ꓡꓯꓹ ꓕꓱ ꓡꓱ ꓟꓸ ꓡ ꓟ꓿ ꓪꓴ-ꓢ ꓠꓽ ꓮꓽ ꓘꓶꓸ ꓡꓯꓼ ꓓꓰꓽ ꓥ꓿ ꓮ ꓡ ꓐꓵ ꓪꓴꓽ ꓟ ꓠꓽ ꓠꓲꓹ ꓞ ꓟꓸ ꓡ ꓥ ꓐꓯꓳ꓿ ꓳ ꓐꓯ ꓢꓲ ꓠꓲ ꓥ ꓖꓶ ꓪꓽ ꓘꓴ ꓢꓲ ꓔꓱꓹ ꓠꓬꓲ ꓥ ꓐꓯ ꓢꓲ ꓪꓴꓸ ꓡꓰ ꓔꓱꓹ ꓠꓬꓲ ꓓꓳꓹ ꓫꓵꓽ ꓖꓶ ꓟꓳꓻ ꓝꓪ꓿ ꓪꓴ-ꓢ ꓔꓯ ꓟꓽ ꓦ ꓡꓱ ꓟꓽ ꓐꓳˍ ꓟ ꓠꓯ ꓪꓴ-ꓢ ꓠꓲꓹ ꓡꓶꓽ ꓔꓯ ꓥ ꓟꓽ ꓧꓪ ꓘꓹ ꓥ ꓜꓲꓽ ꓥ ꓟꓴ ꓬꓰ ꓐꓯˍ ꓟ ꓥ ꓓꓻ ꓥ ꓥ ꓪꓴ-ꓢ ꓓꓯꓽ ꓢ ꓓꓻ ꓢꓴ ꓟ ꓕꓲ ꓟ ꓢꓷꓸˍ ꓐꓷ ꓐꓯˍ ꓟ ꓡꓰ ꓐꓰ ꓗꓹ ꓥ꓿ ꓢꓯꓸ ꓡꓯꓽ ꓘꓳˍ ꓟ ꓢꓯꓸ ꓡꓯꓽ ꓘꓳˍ ꓟ ꓫꓵꓻ ꓝꓲ ꓠ ꓔ꓾ ꓬꓰ-ꓢꓴ ꓫꓵꓻˍ ꓡꓰ ꓫꓵꓻ ꓝꓲ ꓠ ꓗꓹ꓿ ꓢꓯꓸ ꓡꓯꓽ ꓘꓳ ꓐꓯˍ ꓟ ꓠꓬ ꓐꓯ ꓡꓯꓽ ꓘꓳˍ ꓟ ꓠꓯ ꓠꓴ ꓐꓯ ꓥꓪ ꓟꓽ ꓪꓽ꓾ ꓥꓪ ꓐꓯ ꓠꓴ ꓟꓽ ꓪꓽ ꓢꓲ ꓠꓲ ꓠꓴ ꓕꓲ ꓘꓶꓽ ꓠꓬ ꓥ ꓕꓲ ꓘꓶꓽ ꓐꓯ ꓔꓳꓹ ꓡꓯꓽ ꓘꓳˍ ꓟ꓾ ꓐꓯ ꓘꓰꓼ ꓡꓯꓽ ꓘꓳˍ ꓟ꓾ ꓟꓽ ꓧꓳꓹ ꓟꓽ ꓪꓽ ꓡꓯꓽ ꓘꓳ꓾ ꓢꓯꓼ ꓡꓯꓽ ꓘꓳ꓾ ꓑꓱꓹ ꓡꓯꓽ ꓘꓳ ꓐꓯˍ ꓟ ꓠꓬ ꓬꓰ-ꓢꓴ ꓡꓯꓼ ꓐꓳ ꓔꓶꓸ ꓓꓴ ꓗꓪ ꓫꓵꓻˍ ꓡꓰ ꓐꓰ ꓠꓴ ꓫꓵꓻ ꓠ ꓔ꓾ ꓠꓽ ꓩꓴ ꓠ ꓔ꓾ ꓢꓯꓸ ꓡꓯꓽ ꓘꓳ ꓓꓴ ꓟꓽ ꓥ꓿ ꓟꓬ ꓔꓳꓹˍ ꓟ꓾ ꓟꓬ ꓔꓳꓹˍ ꓟ ꓐꓰ ꓟꓬ ꓢꓶꓽ ꓠꓹ ꓟ ꓐꓰ ꓟꓬ ꓦꓯꓸ ꓟ ꓠꓬ ꓡ ꓡ ꓑ ꓕꓲ ꓑ ꓕꓲ ꓔ ꓢꓲ ꓠꓲ ꓮ ꓔꓯ ꓐꓱꓽ ꓫꓸ ꓫꓸ ꓔꓳꓸ ꓫꓵꓽ ꓥ ꓪ꓿ ꓟꓬ ꓢꓶꓽ ꓟꓳꓻˍ ꓟ ꓑꓶꓸ ꓓꓴ ꓬꓲ ꓪ ꓜꓽ ꓟ ꓑꓶꓸ ꓓꓴ ꓣꓳꓽ ꓠꓲꓹ ꓟ ꓗꓪ ꓗꓹ ꓟꓽ ꓛꓵꓽˍ ꓟ꓾ ꓕꓲ ꓣꓳ ꓟ ꓒꓴ ꓟ ꓟꓬ ꓪꓴꓸˍ ꓟ ꓑꓶꓸ ꓓꓴ ꓥ ꓠꓲꓹ ꓟ ꓗꓪ ꓔꓯ ꓗꓹ ꓟꓽ ꓛꓵꓽ꓿ ꓟꓽ ꓥ ꓐꓯ ꓠꓬ ꓬꓲ ꓦ ꓟꓲ ꓮꓸ ꓫꓵ ꓮꓸ ꓫꓵ ꓐꓯ ꓬꓲ ꓟꓲ ꓢ ꓬꓲ ꓶꓽ ꓟ ꓪ ꓜꓲ ꓙꓲ ꓥꓪ ꓠꓴꓽ ꓐꓱ ꓶ ꓟ ꓠꓬ ꓚꓲ ꓛꓬ ꓔꓯ ꓠꓬ ꓟꓽ ꓙꓲ ꓔ ꓕꓽ ꓠꓽ ꓠꓲ ꓠꓬ ꓢꓲꓽ ꓘꓶꓸ ꓠ ꓬꓲ ꓕꓱ ꓟ ꓞꓳ ꓬꓲ ꓠꓯꓸ ꓠꓲ ꓞꓹ ꓐꓬ ꓡꓰ ꓠ ꓔ ꓐꓯ ꓓꓴ ꓟ ꓕꓱ ꓡꓱ ꓠꓲꓹ ꓖꓳꓼˍ ꓟ ꓚꓴꓽ ꓬꓲ ꓕꓱ ꓡꓱ ꓫꓵꓽ ꓠꓲꓹ ꓦꓯꓸ ꓙꓵꓽˍ ꓟ ꓮ ꓬꓲ ꓬꓲ ꓶꓽ ꓟ ꓢꓲ ꓥ ꓪ ꓡ ꓠꓯꓸ ꓥ ꓶꓽ ꓟ ꓟꓽ ꓙꓲˍ ꓐꓯˍ ꓟ ꓕꓲ ꓫꓵꓽ ꓕꓲ ꓫꓵꓽ ꓗꓪ ꓢꓴ ꓙꓳˍ ꓟ ꓔꓯ ꓣꓳ ꓠꓲꓹ ꓘꓪ ꓟꓽ ꓫꓸ ꓟ ꓢꓴ ꓪ ꓜꓽˍ ꓟ ꓔꓯ ꓠꓬ ꓬꓲ ꓥ ꓢꓲ ꓪ ꓜꓽ ꓡ ꓟꓶ ꓙꓽ ꓡꓰ ꓐꓯ ꓓꓵꓽ ꓙꓽˍ ꓟ ꓕꓱ ꓟ ꓠꓽ ꓠꓲ ꓟꓬ ꓦꓯꓸˍ ꓟ ꓥ ꓪ꓿ ꓕꓱ ꓡꓱ ꓫꓵꓽ ꓡꓯꓼ ꓐꓳ ꓔꓶꓸ ꓓꓴ ꓗꓪ ꓬꓰ-ꓢꓴ ꓫꓵꓻˍ ꓟ ꓡꓰ ꓐꓰ ꓣꓳ ꓫꓱꓹ ꓓꓴ ꓟ ꓫꓵꓻ ꓝꓲ ꓠ ꓗꓹ ꓥ꓿ ꓬꓲ ꓐꓱ ꓐꓱˍ ꓟ ꓬꓲ ꓗꓪ ꓗꓪˍ ꓟ ꓬꓲ ꓐꓱ ꓐꓱ ꓬꓲ ꓗꓪ ꓗꓪ ꓬꓲ ꓧꓹ ꓧꓹ ꓔ ꓠꓲꓹ ꓟꓽ ꓫꓵˍ ꓟ ꓠꓯ ꓥꓪ ꓠꓴꓽ ꓠꓽ ꓥꓪ ꓠꓴꓽ꓾ ꓠꓴ ꓪꓽ ꓠꓽ ꓠꓴ ꓪꓽ꓾ ꓮꓸ ꓫꓵ ꓐꓯ ꓓꓴ ꓟꓽ ꓙꓳ꓿ ꓕꓲ ꓡꓰ ꓐꓰ ꓐꓱ ꓕꓴꓽ ꓤˍ ꓟ ꓠꓴ ꓪꓽ ꓔꓯ ꓥ ꓔ ꓟꓽ ꓐ ꓡ꓾ ꓥꓪ ꓠꓴꓽ ꓔꓯ ꓟꓲ ꓠꓴ ꓔ ꓟꓽ ꓐ ꓡ꓿ ꓮꓽ ꓟ ꓔ ꓟ꓾ ꓮꓽ ꓟ ꓓꓻ ꓟ ꓕꓱ ꓡꓱ ꓔ ꓟ ꓠꓬ ꓪꓴ-ꓢ ꓗꓴꓷꓼ ꓗꓪ ꓓꓵꓽ ꓡꓰ ꓟꓽ ꓓ ꓙꓳ꓿ ꓮꓸ ꓫꓵ ꓪꓴꓸ ꓠꓬꓲ ꓗꓹ ꓘꓶꓽ ꓬꓰ-ꓢꓴ ꓕꓲ ꓒꓲꓼˍ ꓡꓰ꓿ ꓮꓸ ꓫꓵ ꓥ ꓟꓲ ꓬꓰ-ꓢꓴ ꓕꓲ ꓟꓺꓼ ꓓꓰꓽ꓾ ꓢꓲꓽ ꓫꓬ ꓟ ꓦ ꓟꓲ ꓕꓲ ꓣꓳˍ ꓓꓰꓽ꓾ ꓟꓴꓽ ꓗꓪ ꓦꓬꓼ ꓟꓲ ꓕꓲ ꓟꓺꓼ ꓓꓰꓽ꓿ ꓖꓳ ꓡꓱ ꓢꓲ ꓠꓲ ꓬꓲ ꓙ ꓖꓴˍ ꓟꓲ ꓕꓲ ꓚꓱꓹˍ ꓓꓰꓽ꓿ ꓕꓲ ꓚꓱꓹˍ ꓗꓪ ꓖꓰ ꓠꓬꓲˍ ꓟ ꓠꓽ ꓠꓲ ꓠꓴ ꓥ ꓐꓰ ꓠꓲ ꓐꓱ ꓡꓯꓽ ꓘꓳ ꓗꓪ ꓡꓯꓽ ꓘꓳˍ ꓕꓯ ꓠꓬ ꓮ ꓡꓲ ꓥ ꓟꓲ ꓪꓴ-ꓢ ꓗꓴꓷꓼ ꓗꓪ ꓓꓵꓽ ꓙꓰ ꓟꓽ ꓓ꓿ ꓕꓱ ꓡꓱ ꓐꓱ ꓠꓲꓹ ꓫꓵˍ ꓟ ꓥꓪ ꓠꓴꓽ ꓠꓬ ꓐꓬꓽ ꓒ ꓫꓵꓽ꓾ ꓥꓪ ꓠꓴꓽ ꓠꓬ ꓥꓪꓸ ꓒ ꓫꓵꓽ꓾ ꓠꓴ ꓪꓽ ꓠꓬ ꓖꓳ ꓢ ꓣꓳ ꓚꓬꓹ ꓐꓯˍ ꓟ ꓪꓴꓸ ꓡꓰ ꓔꓬ ꓐꓯˍ ꓟ ꓕꓱ ꓡꓰ ꓮꓸ ꓔꓯ ꓐꓬꓱꓽˍ ꓟ ꓕꓱ ꓡꓱ ꓫꓵꓽ ꓠꓲꓹ ꓟ ꓙꓳˍ ꓠꓬ ꓪꓴ-ꓢ ꓟꓽ ꓠꓲꓹ ꓒꓴ꓿ ꓕꓱ ꓟ ꓠꓬ ꓬꓰ-ꓢꓴ ꓡꓯꓼ ꓐꓳ ꓔꓶꓸ ꓓꓴ ꓗꓪ ꓫꓵꓻˍ ꓟ ꓡꓰ ꓐꓰ ꓬꓲ ꓫꓵꓻˍ ꓟ ꓗꓪ ꓝꓱꓺ ꓡꓰ ꓝꓲ ꓠ ꓔ ꓓꓴ ꓟ ꓥ ꓪ꓿ ꓕꓲ ꓙꓳˍ ꓫꓵꓻ ꓝꓲ ꓐꓯˍ ꓟ ꓬꓲ ꓟꓸ ꓟꓲꓽ ꓥ꓿ ꓙꓲꓻ ꓒꓶꓽ ꓬꓰˍ ꓟ ꓫꓵꓻ ꓝꓲ꓿ ꓙꓲꓻ ꓒꓶꓽ ꓬꓰˍ ꓟ ꓐꓯˍ ꓟ ꓕꓱ ꓟ ꓠꓬ ꓙꓲꓻ ꓒꓶꓽ ꓓꓳ ꓢꓴ ꓠꓬ ꓮ ꓡꓲ ꓜꓳꓽ ꓟ ꓖꓳ ꓡꓱ ꓕꓱ ꓬꓲ ꓘꓶꓽ ꓟꓽ ꓙꓳ꓾ ꓬꓲ ꓒꓵꓽˍ ꓟ ꓐꓯ ꓘꓶꓽ ꓕꓱ ꓟꓽ ꓓꓳ ꓡ ꓟꓽ ꓥ꓿ ꓖꓳ ꓡꓱ ꓗꓹ ꓟ ꓑꓶꓸ ꓓꓴ ꓫꓬꓼ ꓟꓶ ꓚꓬꓹ ꓡ ꓕꓱ ꓔꓬ ꓢꓴ꓾ ꓮ ꓡꓲ ꓜꓳꓽ ꓮ ꓡꓲ ꓐꓯ ꓔꓬ ꓢꓴ꓾ ꓑꓯ ꓡꓯꓼ ꓟꓶ ꓑꓯ ꓡꓯꓼ ꓕꓱ ꓔꓬ ꓢꓴ ꓕꓱ ꓫꓱꓽ ꓟ ꓪꓴ-ꓢ ꓟꓽ ꓠꓲꓹ ꓒꓴ ꓙꓳ꓿ ꓠꓴ ꓠꓬ ꓥ ꓠꓬ ꓥ ꓟꓽ ꓥ ꓠꓬ ꓟꓽ ꓥ꓿ ꓮ ꓡꓲ ꓥ ꓟꓲ ꓬꓲ-ꓩꓴ-ꓢꓳ 4 ꓕꓱ 29 ꓝꓲꓸ ꓗꓪ ꓐꓯˍ ꓕꓯ ꓠꓴ ꓪꓽ ꓟꓷꓽ ꓠꓷꓹ ꓗꓪ ꓐꓰ ꓟꓽ ꓙꓲˍ ꓟ ꓥꓳꓽ ꓕꓽ ꓓꓳ ꓡ ꓝꓲ꓿ ꓮ ꓡꓲ ꓕꓲ ꓣꓳ ꓑ ꓙꓽ ꓢꓴ ꓐꓱ ꓶ ꓥ ꓟꓲ ꓬꓲ ꓠꓲꓹ ꓟ ꓗꓪ ꓢ ꓡꓰ ꓓꓴ ꓐꓯ ꓘꓶꓽ ꓓꓳ ꓡ ꓝꓲ ꓙꓳ꓿ ꓠꓴ ꓕꓱˍ ꓔ ꓑꓳꓸ ꓛꓳꓽ ꓒꓯꓹ ꓠꓲꓹ ꓟ ꓠꓯꓸꓼ ꓗꓪ ꓢꓯꓼ ꓙꓳ ꓡ ꓓꓴ꓾ ꓠꓲꓹ ꓟ ꓫꓸ ꓔꓯ ꓠꓬ ꓠꓲꓹ ꓟ ꓜꓲꓽ ꓓ ꓡ ꓓꓴ꓾ ꓠꓲꓹ ꓟ ꓗꓴ ꓖꓶˍ ꓟ ꓐꓯ ꓘꓶꓽ ꓕꓱ ꓪ ꓡꓰ ꓝꓲ꓿ ꓕꓱ ꓟ ꓠꓬ ꓪꓴ-ꓢ ꓠꓲꓹ ꓡꓶꓽ ꓥ ꓡꓳ ꓙꓳ꓿ ꓛꓳꓽ ꓒꓯꓹ ꓠꓲꓹ ꓟ ꓠꓻ ꓡꓰ ꓚꓱꓹ꓾ ꓛꓳꓽ ꓒꓯꓹ ꓕꓲ ꓦꓬꓼ ꓟꓬ ꓩꓴ ꓡꓰ ꓚꓱꓹ꓾ ꓓꓵꓽ ꓙꓽ ꓪꓴꓽ ꓧꓶ ꓡꓰ ꓚꓱꓹ꓾ ꓬꓲ ꓫꓵꓹ ꓙꓵꓽ ꓫꓸ ꓪ ꓟ ꓟꓽ ꓕꓱ ꓠꓹ ꓟ ꓠꓬ ꓮꓽ ꓘꓶꓹ ꓣꓳ ꓚ꓿ ꓕꓱ ꓟ ꓠꓬ ꓟꓽ ꓙꓲˍ ꓟ ꓛꓳꓽ ꓒꓯꓹ ꓔꓯ ꓕꓱˍ ꓟ ꓐꓯ ꓘꓶꓽ ꓕꓱ ꓟ ꓠꓬ ꓬꓰ-ꓢꓴ ꓫꓵꓻˍ ꓡꓰ ꓐꓰ ꓫꓵꓻ ꓝꓲ ꓠ ꓗꓹ ꓥ ꓐꓯ ꓓꓴ ꓟ ꓔꓯ ꓟꓳꓸ ꓕꓲ ꓡꓱ ꓥꓳ꓿ ꓠꓲꓹ ꓟ ꓦꓶꓽˍ ꓟ꓾ ꓠꓲꓹ ꓟ ꓦꓶꓽˍ ꓟ ꓐꓰ ꓠꓲꓹ ꓢꓲꓽˍ ꓟ ꓐꓰ ꓠꓲꓹ ꓟ ꓓꓴˍ ꓟ ꓠꓬ ꓑ ꓕꓲ ꓗꓪ ꓡꓺꓳ ꓫꓵꓽ ꓥꓳ꓿ ꓠꓲꓹ ꓟ ꓓꓴ ꓧꓪꓽ ꓠꓲ ꓠꓲꓹ ꓟ ꓦꓶ꓾ ꓠꓲꓹ ꓟ ꓦꓶ ꓧꓪꓽ ꓠꓲ ꓠꓲꓹ ꓢꓲꓽ꓾ ꓠꓲꓹ ꓢꓲꓽ ꓠꓲꓹ ꓟ ꓦꓶꓽˍ ꓟ ꓗꓸ ꓧꓪ ꓗꓸ ꓓꓶꓽ ꓔ ꓟ ꓕꓱ ꓡꓱ ꓫꓵꓽ ꓛꓳꓽ ꓒꓯꓹ ꓔꓯ ꓮꓳ ꓡꓰ ꓬꓲ ꓛꓴꓽ ꓬꓲ ꓗꓸ ꓕꓱ ꓓꓴ ꓫꓵꓽ ꓟ ꓠꓯ ꓠꓴ ꓔꓯ ꓖꓶ ꓬꓲ ꓛꓴꓽ ꓬꓲ ꓗꓸ꓾ ꓥ ꓔꓯ ꓖꓶ ꓬꓲ ꓛꓴꓽ ꓬꓲ ꓗꓸ ꓕꓱ ꓡ ꓕꓽ ꓠꓴ ꓠꓲꓹ ꓟ ꓗꓪ ꓮꓸ ꓞꓳ ꓠꓴ ꓲ ꓪꓽ ꓡꓰ ꓜꓶꓸ ꓤ ꓜꓶꓸ ꓟꓽ ꓔ꓿ ꓮꓽ ꓘꓶꓸ ꓪꓴꓽ ꓧꓶˍ ꓥ ꓟꓲ ꓮꓸ ꓔꓯ ꓠꓴꓽ ꓡꓰ ꓕꓱ ꓡꓱ ꓐꓰ ꓫꓸ ꓪ ꓟ ꓕꓱ ꓡ ꓕꓽ ꓪꓴꓽ ꓧꓶˍ ꓓꓴ ꓟ ꓡꓰ ꓓꓻ ꓬꓲ ꓪꓽ꓿ ꓖꓳ ꓡꓱ ꓥ ꓟꓲ ꓮꓽ ꓘꓶꓸ ꓟꓽ ꓪꓴꓽ ꓧꓶˍ ꓖꓶ ꓮ ꓑ ꓮꓸ ꓞꓳ ꓲ ꓠꓲ ꓲ ꓔꓳ ꓔꓳ ꓲ ꓓꓳ ꓡ ꓕꓽ ꓠꓽ ꓮ ꓡꓲ ꓡꓰ ꓬꓰ ꓟꓽ ꓠ ꓮ ꓧꓹ ꓩꓴ ꓟ ꓧꓹ ꓟ ꓔꓯ ꓞꓰꓻ ꓕꓽ ꓐꓶꓽ ꓬꓰ ꓪ ꓡꓰ ꓠꓲꓹ ꓢꓲ ꓠꓲꓹ ꓢꓰꓹ ꓟ ꓟꓲ ꓕꓱ ꓡꓱ ꓩꓴ ꓟ ꓠ ꓩꓴ ꓟ ꓢꓴ ꓩꓴ ꓩꓴ ꓢꓴ ꓩꓴ ꓙꓱ ꓡꓯꓽ ꓘꓳ ꓠꓬ ꓮꓸ ꓔꓳꓸ ꓓꓳ ꓡ ꓛꓬꓹ ꓙꓱ ꓬꓽ ꓬꓽ ꓕꓱ ꓡꓱ ꓗ ꓡ ꓟ ꓡꓰ ꓐꓰ ꓕꓱ ꓡꓱ ꓫꓵꓽ ꓠꓲꓹ ꓟ ꓩꓴˍ ꓟ꓾ ꓠꓲꓹ ꓟ ꓓꓴˍ ꓟ꓾ ꓠꓲꓹ ꓟ ꓠꓬꓲˍ ꓟ꓾ ꓕꓱ ꓡꓱ ꓫꓵꓽ ꓠꓲꓹ ꓟ ꓟ ꓠꓬ ꓬꓰ-ꓢꓴ ꓡꓯꓼ ꓐꓳ ꓔꓶꓸ ꓓꓴ ꓗꓪ ꓫꓵꓻˍ ꓡꓰ ꓐꓰ ꓣꓳ ꓫꓱꓹ ꓕꓱ ꓟ ꓫꓵꓻ ꓝꓲ ꓠꓽ ꓩꓴ ꓐꓯˍ ꓟ ꓬꓲ ꓟꓸ ꓟꓲꓽ ꓥ ꓡꓳ꓿ ꓖꓳ ꓕꓯ ꓠꓬ ꓬꓰ-ꓢꓴ ꓔꓯ ꓚꓱꓺ ꓡꓰˍ ꓟ ꓕꓱ ꓟ ꓥ ꓪ꓿ ꓠꓲꓹ ꓜꓳ ꓡꓯꓽ ꓘꓳˍ ꓟ꓾ ꓠꓲꓹ ꓜꓳ ꓐꓯˍ ꓟ ꓠꓬ ꓠꓬꓲ ꓐꓴ ꓡꓯꓽ ꓘꓳˍ ꓟ꓾ ꓠꓲꓹ ꓜꓳ ꓡꓯꓽ ꓘꓳˍ ꓟ꓾ ꓬꓲ ꓔꓯ ꓥ ꓕꓲ ꓞꓲꓼ ꓕꓽ ꓠꓲꓹ ꓟꓽ ꓫꓵ꓿ ꓮ ꓡꓲ ꓖꓶ ꓬꓲ ꓡ ꓥꓳ ꓐꓯ ꓥ ꓟꓽ ꓙꓰ꓿ ꓠꓲꓹ ꓟ ꓗꓷ ꓡꓯꓽ ꓘꓳ꓾ ꓠꓲꓹ ꓟ ꓠꓯꓸꓼ ꓗꓪ ꓟꓽ ꓗꓷ ꓔ ꓢꓲ ꓠꓲ ꓬꓲ ꓔꓯ ꓪꓽ ꓠꓲꓹ ꓟꓽ ꓫꓵˍ ꓟ ꓠꓲꓹ ꓟ ꓪꓴꓸ ꓡꓰ ꓐꓯ ꓟꓴꓽ ꓗꓪ ꓦꓲ ꓗꓪ ꓡꓰ ꓢꓲ ꓪꓽ ꓬꓲꓼ ꓓꓴ ꓥ ꓡ ꓐꓯˍ ꓟ ꓕꓱ ꓡꓱ ꓥ ꓡꓳ꓿ ꓖꓳ ꓡꓱ ꓥ ꓟ ꓑꓶꓸ ꓓꓴ ꓕꓱ ꓡꓱ ꓫꓵꓽ ꓡ ꓞꓳ ꓡꓱ ꓫꓱꓹ ꓕꓱ ꓡꓱ ꓫꓵꓽ ꓠꓬ ꓬꓰ-ꓢꓴ ꓡꓯꓼ ꓐꓳ ꓔꓶꓸ ꓓꓴ ꓗꓪ ꓫꓵꓻ ꓢꓲ ꓮꓸ ꓘꓴꓽ ꓡꓰ ꓙꓳ ꓗꓪ ꓔꓵꓸ ꓩꓴ ꓪ ꓡꓰ ꓐꓰ ꓣꓳ ꓟꓽ ꓙꓲ ꓫꓱꓹ ꓟ ꓔꓵꓸ ꓩꓴ ꓫꓵꓻ ꓝꓲ ꓐꓯˍ ꓟ ꓬꓲ ꓟꓸ ꓟꓲ ꓥ ꓡꓳ꓿ ꓖꓳ ꓡꓱ ꓟꓽ ꓫꓵꓻ ꓝꓲ ꓕꓽ ꓑꓳꓸ ꓠꓬ ꓮ ꓡꓲ ꓥ ꓟꓲ ꓪꓴ-ꓢ ꓗꓴꓷꓼ ꓗꓪ ꓓꓵꓽ ꓡꓰ ꓟꓽ ꓓ꓿ ꓣꓳ ꓟꓽ ꓙꓲ ꓫꓱꓹ ꓟ ꓮꓽ ꓙꓵ ꓫꓵꓻ ꓠꓽ ꓟ ꓕꓽ ꓟꓲ ꓡꓰ ꓝꓲ꓿ ꓕꓲ ꓫꓵꓽ ꓕꓲ ꓫꓵꓽ ꓪꓴ-ꓢ ꓟꓽ ꓠꓲꓹ ꓒꓴˍ ꓡꓳ ꓫꓵꓽ ꓢꓲꓽ ꓫꓬ ꓕꓳ ꓶ ꓗꓪ ꓟꓽ ꓪꓽˍ ꓟ ꓣꓳ ꓬꓰ ꓔꓬ ꓟ ꓣꓳ ꓫꓱꓹ ꓔꓬ ꓟ ꓕꓲ ꓘꓳ ꓡꓱ ꓕꓴ ꓕꓳ ꓶ 3 ꓕꓱ 16 ꓝꓲꓸ ꓗꓪ ꓐꓯˍ ꓟ ꓡꓰ ꓐꓰ ꓠꓴ ꓪꓽ ꓖꓳ ꓓꓱ ꓠꓬ ꓪꓴ-ꓢ ꓦꓲ ꓥ ꓢꓲ ꓪꓴ-ꓢ ꓦ ꓠꓴ ꓠꓯꓸꓼ ꓗꓪ ꓔꓬ ꓡꓳ꓿ ꓥ ꓕꓱ ꓡꓰ ꓐꓯ ꓗꓹ ꓠꓬꓲ ꓕꓽ ꓢꓲꓽ ꓫꓬ ꓟ ꓟ ꓬꓰ-ꓢꓴ ꓕꓲ ꓘꓴꓸ ꓔꓬ ꓕꓽ ꓬꓰ-ꓢꓴ ꓠꓲ ꓜꓳꓽ ꓪ ꓥ ꓟꓯꓸ ꓡꓰ ꓟꓳ ꓐꓯ ꓡ ꓠꓬꓲ ꓠꓯꓸ ꓕꓳ ꓟ ꓚꓬꓹ ꓢꓲ ꓠꓲ ꓣꓳ ꓬꓰ ꓠ ꓔ꓿ ꓣꓳ ꓠꓲ ꓕꓱ ꓡꓱ ꓜꓽ ꓠꓬꓹ ꓓꓳ ꓠꓬꓹ ꓕꓽ ꓬꓰ-ꓢꓴ ꓕꓲ ꓗꓪ ꓣꓳ ꓑ ꓕꓬ ꓠꓬꓹ ꓕꓽ ꓮ ꓡꓲ ꓔ꓿ ꓬꓰ-ꓢꓴ ꓠꓲ ꓠꓴ ꓜꓽ ꓓꓴ ꓟ ꓜꓽ ꓜꓳꓽ ꓪ ꓐꓯ ꓡ ꓠ ꓔ꓿ ꓕꓱ ꓡꓱ ꓫꓵꓽ ꓕꓲˍ ꓟ ꓟꓯꓸ ꓡꓰ ꓟ ꓕꓲ ꓟꓴꓽ ꓗꓪ ꓦꓲ ꓗꓪ ꓛꓲ ꓓꓽ ꓥ꓿ ꓟꓽ ꓕꓲˍ ꓟ ꓟꓯꓸ ꓡꓰ ꓟ ꓠꓬ ꓗꓸ ꓠꓯꓸ ꓢꓲ ꓗꓪ ꓞꓰꓻ ꓓꓰꓽˍ ꓥ ꓐꓰ ꓐꓯ ꓔꓳ ꓟꓽ ꓥ ꓡ꓿ ꓖꓳ ꓡꓱ ꓥ ꓟ ꓑꓶꓸ ꓓꓴ ꓣꓳ ꓠꓬ ꓙꓽ ꓜꓲꓼ ꓗꓴꓸ ꓢꓴ ꓞꓪ ꓗꓴꓸ ꓢꓴ ꓓꓵꓽ ꓙꓽ ꓗꓴꓸ ꓢꓴ ꓪꓴ-ꓢ ꓤ ꓠꓱ ꓬꓰ ꓙꓲꓽ ꓙꓳˍ꓿ ꓖꓳ ꓟ ꓟꓽ ꓙꓲˍ ꓟ ꓫꓱꓹ ꓙꓵꓽ ꓔꓯ ꓠꓬ ꓠꓴ ꓠꓽ ꓬꓲ ꓡꓰ ꓐꓯ ꓟꓽ ꓛꓵ꓿ ꓬꓲ ꓓꓻ ꓬꓲ ꓠꓽ ꓬꓲ ꓠꓽ ꓔ꓿ ꓖꓳ ꓡꓱ ꓠꓴ ꓠꓲꓹ ꓟ ꓗꓪ ꓓꓵꓽ ꓙꓽ ꓞꓷꓹ ꓢꓲ ꓠꓲ ꓪꓴꓸ ꓟ ꓠꓬ ꓕꓲˍ ꓟ ꓟꓯꓸ ꓡꓰ ꓟ ꓢꓷꓸˍ ꓟ ꓙꓽ ꓗꓴꓸ ꓠꓲꓹ ꓙꓳˍ ꓟ ꓡ ꓞꓳ ꓐꓴ ꓥ ꓡꓳ꓿ ꓟꓽ ꓙꓲ ꓫꓱꓹ ꓟ ꓫꓵꓻ ꓖꓴ ꓡꓰ ꓠꓬ ꓢꓯꓸ ꓬꓲꓼ ꓡ ꓟ ꓔꓯ ꓐꓬꓱꓽ ꓗꓪ ꓣꓳ ꓬꓲ ꓔꓯ ꓝꓴꓲ ꓬꓰˍ ꓟ ꓡꓰ ꓐꓰ ꓚꓵ ꓚꓵˍ ꓟꓲ ꓢꓯꓸ ꓬꓲꓼ ꓡ ꓟ ꓗꓪ ꓝꓴꓲ ꓠ ꓔ꓿ ꓢꓯꓸ ꓬꓲꓼ ꓡ ꓟ ꓗꓪ ꓝꓴꓲ ꓠꓹ ꓟ ꓐꓱ ꓶ ꓠꓬ ꓖ-ꓡ-ꓕꓲ-ꓬ ꓕꓳ ꓶ 5 ꓕꓱ 22, 23 ꓝꓲꓸ ꓗꓪ ꓐꓯˍ ꓟ ꓡꓰ ꓐꓰ ꓔꓲ ꓥ ꓪ꓿ ꓖꓳ ꓡꓱ ꓥ ꓟꓲ ꓢꓲꓽ ꓫꓬ ꓟ ꓗꓪ ꓐꓰ ꓓꓱꓼ ꓓꓳ ꓡ ꓟ ꓠꓽ ꓠꓵꓻ ꓠꓲꓹ ꓗꓹ ꓛꓲ ꓠꓲꓹ ꓢꓲ ꓡꓲ ꓟ ꓠꓲꓹ ꓟ ꓫꓵˍ ꓟ ꓙꓽ ꓗꓳˍ ꓟ ꓙꓵꓽˍ ꓟ ꓦ ꓡꓱ ꓐꓳˍ ꓟ ꓠꓴꓽ ꓠꓲꓹˍ ꓐꓰ ꓚꓲꓸ ꓛꓬ ꓔꓯ ꓙꓵꓽ ꓐ ꓡ ꓟ ꓥ ꓡꓳ꓿ ꓬꓲꓼ ꓤ ꓠꓬꓲ ꓤ ꓐꓴ ꓚꓲꓸ ꓛꓬ ꓖꓳ ꓓꓱ ꓔꓯ ꓙꓵꓽ ꓐ ꓡ ꓟ ꓙꓳˍ ꓠꓬ ꓪꓴ-ꓢ ꓦ ꓠꓬ ꓠꓴ ꓠꓯꓸꓼ ꓗꓪ ꓒ ꓐꓲ ꓔꓬ ꓥꓳ꓿ ꓚꓲꓸ ꓛꓬ ꓔꓯ ꓙꓵꓽ ꓐꓯˍ ꓟ ꓠꓬ ꓥꓪ ꓕꓲ ꓗꓪ ꓙꓰ ꓕꓽ ꓡꓰ ꓗ ꓡ꓾ ꓕꓱ ꓡꓱ ꓐꓯ ꓕꓽ ꓡꓰ ꓗ ꓡ꓾ ꓕꓱ ꓡꓱ ꓬꓰ ꓕꓽ ꓡꓰ ꓗ ꓡ꓾ ꓕꓱ ꓡꓱ ꓐꓰ ꓥ ꓕꓱ ꓟ ꓬꓰ ꓟꓽ ꓙꓵ꓾ ꓕꓱ ꓟ ꓜꓽ ꓟꓽ ꓙꓵ꓾ ꓓꓳ ꓟꓽ ꓙꓵ꓾ ꓙꓰ ꓟꓽ ꓙꓵ ꓐꓯˍ ꓟ ꓬꓲ ꓫꓵꓹ ꓙꓰ ꓗꓪ ꓠꓴ ꓒꓯꓽ ꓦꓰꓽ ꓗꓴ ꓢꓲ ꓠꓲ ꓪꓴ-ꓢ ꓕꓳ ꓶ ꓗꓪ ꓙꓳˍ ꓟ ꓡꓰ ꓐꓰ ꓠꓴ ꓖꓳ ꓓꓱ ꓔꓯ ꓜꓽ ꓟꓴ ꓢꓲ ꓢꓯꓸ ꓔꓬ ꓟ ꓠꓬ ꓟꓴꓽ ꓗꓪ ꓗꓪ ꓟ ꓪꓴ-ꓢ ꓤ ꓠꓱ ꓒꓬꓱꓼ ꓡꓺꓳ꓿ ꓖꓳ ꓡꓱ ꓥ ꓟ ꓑꓶꓸ ꓓꓴ ꓠꓵꓻ ꓠꓲꓹ ꓠꓯꓸꓼ ꓗꓪ ꓡꓳꓸ ꓠꓬ ꓕꓯ ꓠꓵꓻ ꓠꓲꓹ ꓐꓯˍ ꓟ ꓠꓽ ꓮꓽ ꓟꓬꓹ ꓫꓵꓽ ꓙꓳˍ ꓢꓲ ꓕꓲ ꓘꓳ ꓡꓱ ꓕꓳ ꓕꓳ ꓶ 13 ꓕꓱ 1 ꓝꓲꓸ ꓗꓪ ꓐꓰ 6꓾ 7 ꓝꓲꓸ ꓗꓪ ꓛꓲ ꓡꓳꓸ ꓠꓬ ꓕꓯ ꓟꓴꓽ ꓗꓪ ꓝꓲ ꓓꓴ ꓥꓳ ꓫꓸ ꓕꓱ ꓗꓪ ꓥ ꓟꓲ ꓠꓵꓻ ꓠꓲꓹ ꓟꓽ ꓙꓳˍ ꓕꓯ ꓠꓽ ꓑꓬꓹ ꓑꓬꓹ ꓞꓳꓽ ꓥꓳ ꓙꓳ꓿ ꓥꓪ ꓙꓳˍ ꓟ ꓮꓽ ꓙꓵ ꓫꓸ ꓤ ꓟꓶ ꓤ ꓔꓯ ꓓꓰꓽ ꓖꓶ ꓗꓷ ꓖꓶ ꓩ ꓥ ꓟꓲ ꓠꓵꓻ ꓠꓲꓹ ꓟꓽ ꓙꓳˍ ꓕꓽ ꓠꓽ ꓟꓶ ꓓꓴ ꓙꓵꓽ ꓑꓬꓹ ꓡꓰ ꓐꓰ ꓔꓲ ꓥ ꓙꓳ꓿ ꓪꓽ ꓚꓲ ꓓꓽ ꓟ ꓙꓳˍ ꓥ ꓖꓰ ꓗꓪ ꓛꓲ ꓙꓵꓻ ꓖꓰ ꓗꓪ ꓛꓲ ꓙꓵꓻ ꓠꓲꓹ ꓟꓬ ꓙꓳˍ ꓥ ꓟꓲ ꓠꓵꓻ ꓠꓲꓹ ꓟꓽ ꓙꓳˍ ꓕꓽ ꓠꓽ ꓮꓽ ꓔꓳˍ ꓡꓰ ꓥꓳ ꓙꓳ꓿ ꓮ ꓕꓽ ꓠꓵꓻ ꓠꓲꓹ ꓟ ꓫꓵꓽ ꓐꓯ ꓚꓳˍ ꓕꓲ ꓘꓳ ꓡꓱ ꓕꓳ ꓕꓳ ꓶ 13 ꓕꓱ 4 ꓝꓲꓸ 7 ꓝꓲꓸ ꓗꓪ ꓥ꓾ ꓠꓵꓻ ꓠꓲꓹ ꓠꓬ ꓠꓲꓹ ꓟ ꓫꓵ ꓢꓲ ꓠꓲꓹ ꓟ ꓙꓲˍ ꓟ ꓥ ꓡꓳ꓿ ꓠꓵꓻ ꓠꓲꓹ ꓠꓬ ꓟꓽ ꓟꓯ ꓦꓯꓸ ꓟꓽ ꓘꓶꓽ ꓘꓹ ꓟꓬꓱ ꓓꓳꓽ ꓟꓽ ꓧꓪ ꓡꓳꓸ ꓟꓽ ꓐꓬ ꓟ ꓟꓽ ꓬꓰ ꓬꓲ ꓫꓵꓽ ꓬꓲ ꓙꓲꓽ ꓗꓪ ꓕꓱ ꓡꓱ ꓐꓯ ꓓꓳ ꓡꓳ꓿ ꓠꓬꓲꓸ ꓟꓲ ꓪꓴ-ꓢ ꓤ ꓠꓱ ꓕꓲ ꓣꓳ ꓞꓳ ꓤ ꓟꓲꓽ ꓙꓬ ꓪꓴ-ꓢ ꓟꓲꓽ ꓙꓬ ꓗꓪ ꓡꓳꓸ ꓐꓬ ꓡꓳ ꓫꓵꓽ ꓫꓸ ꓕꓱ ꓠꓹ ꓟ ꓐꓰ ꓬꓰ ꓠꓹ ꓟ ꓕꓱ ꓟ ꓠꓽ ꓠꓲ ꓬꓰ-ꓢꓴ ꓢꓯꓸ ꓡ ꓟ ꓡꓰ ꓐꓰ ꓬꓰ-ꓢꓴ ꓠꓬ ꓡꓱꓼ ꓜꓳꓽ ꓗꓪ ꓐꓰ ꓢꓯꓸ ꓡ ꓟ ꓡꓰ ꓐꓰ ꓣꓳ ꓫꓱꓹ ꓮꓽ ꓢꓳꓸ ꓟꓽ ꓙꓵꓻ ꓫꓱꓹ ꓟ ꓫꓵꓻ ꓗꓸ ꓠꓯꓸ ꓠꓬ ꓙꓲˍ ꓟ ꓫꓱꓹ ꓟ ꓢꓯꓸ ꓡ ꓠꓽ ꓔ꓿ ꓠꓲꓹ ꓟ ꓩꓴˍ ꓟ ꓫꓵꓻ ꓠꓬ ꓠꓲꓹ ꓟ ꓠꓴꓽˍ ꓟ ꓪꓴꓸ ꓗꓪ ꓚ ꓠꓽ ꓔ꓾ ꓠꓲꓹ ꓟ ꓠꓴꓽˍ ꓟ ꓢꓯꓸ ꓡ ꓠꓽ ꓔ꓿ ꓗꓶꓸˍ ꓟ ꓫꓵꓻ ꓥꓳ ꓐꓯ ꓠꓬ ꓔꓱꓹˍ ꓟ ꓪꓴꓸ ꓗꓪ ꓚ ꓩꓴ ꓠꓽ ꓔ꓿ ꓬꓰ-ꓢꓴ ꓢꓯꓸ ꓡ ꓟ ꓡꓰ ꓐꓰ ꓕꓱ ꓡꓱ ꓢꓯꓸ ꓡ ꓠꓽ ꓔ ꓓꓴ ꓟ ꓕꓱ ꓟ ꓠꓬ ꓬꓲ ꓚꓵ ꓝꓴꓲ ꓡꓰˍ ꓟ ꓥ ꓡꓳ꓿ ꓬꓲꓼ ꓤ ꓠꓬꓲ ꓤ ꓐꓴ ꓠꓬꓲꓸ ꓟꓲ ꓠꓴꓽˍ ꓐꓰ ꓥꓪ ꓮ ꓡꓲ ꓕꓲ ꓣꓳ ꓥ ꓟꓲ ꓪꓽ ꓘꓴ ꓦꓲ ꓗꓪ ꓡꓻˍ ꓟ ꓪꓴ-ꓢ ꓟꓸ ꓟꓲ ꓠ ꓠꓹ ꓟ ꓠꓬ ꓥꓪ ꓟꓽ ꓙꓲ ꓫꓱꓹ ꓟ ꓮꓸ ꓫꓵ ꓙꓳˍ ꓢꓰꓽ ꓥ꓾ ꓥꓪ ꓟꓽ ꓙꓲ ꓫꓱꓹ ꓟ ꓮ ꓡꓲ ꓐꓰ ꓟꓶꓽ ꓬꓰ ꓠ ꓔ ꓡ꓿ ꓳ ꓕꓱ ꓟ ꓠꓽ ꓪꓴ-ꓢ ꓟꓽ ꓠꓲꓹ ꓒꓴˍ ꓟ ꓥ ꓐꓷ ꓡꓯ ꓐꓯ ꓕꓯ ꓳꓸ ꓟ ꓣꓳꓽ ꓟꓽ ꓬꓰ ꓠ ꓔ ꓥꓳ꓿ ꓳꓸ ꓕꓽ ꓠꓬ ꓫꓵꓽ ꓫꓵꓽ ꓥꓳ ꓟꓽ ꓥ꓿ ꓥ ꓪꓴ-ꓢ ꓠꓵˍ ꓟ ꓕꓱ ꓟ ꓢꓲꓽ ꓫꓬ ꓟ ꓗꓪ ꓐꓰ ꓓꓱꓼ ꓓꓳ ꓡ ꓟ ꓬꓲ ꓢꓶꓽ ꓟ ꓳ ꓕꓱ ꓟ ꓥ ꓔꓯ ꓟꓽ ꓡꓳꓹ ꓢꓲꓽ ꓐꓯ ꓕꓯ ꓪꓴꓸ ꓗꓪ ꓪꓴꓽ ꓡ ꓠꓹ ꓟ ꓥ꓿ ꓢꓲꓽ ꓫꓬ ꓟ ꓦ ꓓꓱꓼˍ ꓟ ꓬꓲ ꓢꓶꓽ ꓟ ꓥ꓿ ꓬꓳ-ꓦ ꯊꓳ ꓶ 15 ꓕꓱ 2 ꓝꓲ ꓗꓪ ꓐꓯ ꓕꓯ ꓬꓲ ꓢꓶꓽ ꓓꓱꓼˍ ꓟ ꓡꓯꓼ ꓗꓸ ꓐꓯ ꓠꓬ ꓡꓯꓼ ꓗꓸ ꓐꓯˍ ꓟ ꓠꓬ ꓠꓴ ꓖꓶ ꓠꓴ ꓕꓲ ꓡꓯꓼ ꓗꓸ ꓥꓳ꓾ ꓥ ꓖꓶ ꓥ ꓕꓲ ꓡꓯꓼ ꓗꓸ ꓥꓳ꓿ ꓛꓱꓼ ꓡꓱꓼ ꓔꓶ ꓢꓴ ꓠꓬ ꓢꓲˍ ꓥꓳ꓾ ꓮꓽ ꓥꓳꓽ ꓔꓶ ꓢꓴ ꓠꓬ ꓢꓲˍ ꓥꓳ꓿ ꓬꓲ ꓢꓶꓽ ꓟ ꓟꓬ ꓓꓱꓼ ꓕꓯ ꓬꓲ ꓢꓲ ꓒꓽ ꓮꓽ ꓘꓶꓸ ꓠꓲꓹ ꓟ ꓗꓹ ꓛꓲ ꓑꓬꓱꓽ ꓠꓲꓹ ꓢꓲꓽ ꓓꓴ ꓟꓽ ꓙꓳ꓾ ꓠꓲꓹ ꓞꓰꓻ ꓓꓴ ꓟꓽ ꓙꓳ꓾ ꓗꓹ ꓛꓲ ꓗꓹ ꓛꓲ ꓓꓴ ꓮꓽ ꓓꓲꓽ ꓥꓳ꓿ ꓬꓲ ꓢꓶꓽ ꓟ ꓡꓲ ꓓꓱꓼ ꓗꓷ ꓕꓲ ꓪꓯꓼ ꓬꓲ ꓠꓽ ꓓꓰꓽ ꓠ ꓠꓲ ꓖꓲ ꓡꓱ ꓐꓯ ꓟꓽ ꓓꓱꓼ ꓡ ꓕꓽ ꓠꓽ ꓠꓲ ꓬꓲ ꓢꓲ ꓒꓽ ꓗꓹ ꓟꓽ ꓛꓵꓽˍ ꓟ ꓡꓰ ꓐꓰ꓿ ꓠꓬꓲꓸ ꓟꓲ ꓣꓳ ꓢꓲ ꓒꓽ ꓬꓰ-ꓢꓴ ꓠꓬ ꓛꓱꓼ ꓡꓱꓼ ꓚꓰꓺ ꓟ ꓥ ꓡꓳ꓿ ꓬꓳ-ꓠ ꓬꓲ ꓡꓯꓼ ꓗꓸ ꓥ ꓢꓲ ꓬꓰ-ꓢꓴ ꓔꓯ ꓝꓸ ꓞꓹ ꓟ ꓥ ꓡꓳ꓿ ꓬꓲ ꓢꓶꓽ ꓓꓱꓼˍ ꓟ ꓡꓯꓼ ꓗꓸ ꓔꓯ ꓠꓬ ꓫꓬꓹ ꓔꓳꓹ ꓢꓲ ꓬꓲ ꓢꓶꓽ ꓟꓬꓽ ꓠꓬꓲ ꓓꓱꓼ ꓡ ꓝꓲ꓿ ꓟꓽ ꓓꓱꓼˍ ꓟ ꓡꓯꓼ ꓗꓸ ꓔꓯ ꓠꓬ ꓧꓳꓽ ꓩꓴ ꓗꓸ ꓥꓳ ꓐꓯꓳ꓿ ꓖꓳ ꓡꓱ ꓥ ꓟ ꓑꓶꓸ ꓓꓴ ꓬꓰ-ꓢꓴ ꓢꓯꓸ ꓬꓲꓼ ꓡ ꓟ ꓔꓯ ꓐꓬꓱꓽ ꓠꓬ ꓢꓲꓽ ꓫꓬ ꓕꓳ ꓶ ꓗꓪ ꓙꓳˍ ꓟ ꓡꓰ ꓐꓰ ꓠꓲꓹ ꓡꓶꓸ ꓢꓲꓽ ꓡꓶꓸ ꓢꓲ ꓠꓴ ꓟꓽ ꓙꓲ ꓫꓱꓹ ꓟ ꓬꓰ-ꓢꓴ ꓫꓵꓻ ꓡꓰ ꓫꓵꓻ ꓝꓲ꓾ ꓙꓲˍ ꓟ ꓫꓱꓹ ꓟ ꓠꓬ ꓬꓰ-ꓢꓴ ꓢꓯꓸ ꓡꓰ ꓐꓰ ꓣꓳ ꓢꓯꓸ ꓡ ꓠꓹ ꓟ ꓠꓬꓲꓸ ꓟꓲ ꓣꓳ ꓔꓯ ꓟꓲ ꓠꓯ ꓗꓪ ꓜꓶꓻ ꓙꓳ ꓟꓯꓻ ꓙꓳ ꓝꓲ ꓢꓲ ꓢꓯꓸ ꓔꓬ ꓝꓲˍ ꓟ ꓠꓬ ꓕꓱ ꓟ ꓪꓴꓸ ꓠꓬꓲ ꓥ꓿ ꓖꓳ ꓡꓱ ꓥ ꓟ ꓑꓶꓸ ꓓꓴ ꓦ ꓡꓱ ꓠꓬꓲ ꓡꓰ ꓖ ꓟꓽ ꓥ꓿ ꓮ ꓡꓲ ꓥ ꓟꓲ ꓪꓴ-ꓢ ꓤ ꓠꓱ ꓟꓴꓽ ꓗꓪ ꓦꓲ ꓗꓪ ꓙꓲ-ꓢꓴ ꓪꓴ-ꓢ ꓤ ꓠꓱ ꓕꓲ ꓜꓴꓻ ꓟ ꓠꓴ ꓢꓪꓸ ꓠꓬꓲ ꓢꓲ ꓟꓶ ꓓꓴꓽ ꓟ ꓙꓳˍ ꓢꓲꓽ ꓥ꓿ ꓧꓪꓽ ꓘꓳ ꓓꓱ ꓢꓯꓸ ꓔꓬ ꓔ ꓑꓳꓸ ꓠꓬ ꓡꓽ ꓞꓳ ꓡꓵ ꓟꓶ ꓓꓴꓽ ꓟ ꓪꓴꓸ ꓗꓪ ꓙꓳˍ ꓥꓳ꓿ ꓪꓴꓸ ꓡꓰ ꓥ ꓟꓲ ꓟꓶ ꓓꓴꓽ ꓟ ꓗꓪ ꓚꓳ ꓬꓲ ꓡꓯꓼ ꓐꓵ ꓐꓵ ꓡ ꓬꓲ ꓡꓯꓼ ꓗꓸ ꓗꓸ ꓡ ꓕꓱ ꓡꓱ ꓗ ꓡ ꓥꓳ꓿ ꓖꓳ ꓟ ꓢꓱꓽ ꓩꓴ ꓠ ꓔ ꓑꓹ ꓩꓴ ꓠ ꓔ ꓮꓳ ꓟ ꓠꓬ ꓡꓽ ꓞꓳ ꓡꓱ ꓫꓱꓹ ꓗꓪ ꓙꓳ ꓓꓳ ꓡ ꓟ ꓕꓲ ꓣꓳ ꓡꓲ ꓕꓲ ꓣꓳ ꓗꓪ ꓪꓴ-ꓢ ꓟꓽ ꓠꓲꓹ ꓒꓴˍ ꓟ ꓬꓲ ꓫꓱꓹ ꓡꓯꓼ ꓫꓵ ꓑꓵꓽ ꓡ ꓘꓴ ꓢꓲ ꓬ-ꓗꓴ 1 ꓕꓱ 15 ꓝꓲ ꓗꓪ ꓡꓳꓸ ꓠꓬ ꓕꓯ ꓦꓯꓸ ꓠꓲꓹ ꓙꓲˍ ꓟ ꓶꓻ ꓡꓰ ꓠꓬ ꓝꓴꓲ ꓦꓱꓽ ꓓꓳ ꓡ꓾ ꓝꓴꓲ ꓪꓴꓽ ꓓꓰ ꓡꓰ ꓠꓬ ꓫꓵꓻˍ ꓟ ꓦꓱꓽ ꓓꓳ꓿ ꓕꓽ ꓪꓴꓽ ꓓꓰ ꓡꓰ ꓝꓲ ꓮ ꓕꓽ ꓐꓴ ꓓꓵ ꓡ ꓖꓴ ꓕꓽ ꓠꓽ ꓩꓴ ꓠꓲꓹ ꓟ ꓡꓶ ꓐꓹ ꓐ ꓪꓴ-ꓢ ꓥꓪ ꓖꓶ ꓥ ꓚꓲ ꓛꓬ ꓢꓯꓼ ꓗꓪ ꓚꓬꓴ ꓟꓽ ꓓ ꓟ ꓠꓴ ꓠꓲ ꓬꓰ ꓙ ꓡꓰˍ ꓟ ꓐꓯ ꓢꓲ ꓠꓲ ꓓꓵꓽ ꓙ ꓒꓳꓹ ꓬꓲꓼ ꓡ ꓐꓯˍ ꓟ ꓬꓲ ꓟꓸ ꓟꓲꓽ ꓥ ꓪ꓿ ꓮꓽ ꓙꓵ ꓕꓲ ꓦꓬꓼ ꓧꓶ ꓛꓳ ꓐ ꓡ ꓡ꓾ ꓕꓲ ꓦꓬꓼ ꓧꓶ ꓮꓽ ꓟꓬꓹ ꓛꓳ ꓟꓽ ꓐ ꓡ꓿ ꓟꓲ ꓠꓯ ꓞꓳ ꓤ ꓠꓬ ꓖꓳ ꓡꓱ ꓥ ꓟꓲ ꓛꓳ ꓟꓽ ꓐ ꓡ ꓐꓯ ꓢꓲ ꓟꓽ ꓛꓳ ꓓꓴ ꓥ ꓡ꓿ ꓟꓽ ꓛꓳ ꓓꓴˍ ꓟꓲ ꓟꓽ ꓥ꓿ ꓣꓳ ꓤ ꓠꓱ ꓤ ꓠꓱ ꓤ ꓤ ꓟ ꓔꓯ ꓠꓴ ꓢꓪꓸ ꓠꓬꓲ ꓢ ꓘꓳꓼ ꓡꓳꓻ ꓢꓴ ꓕꓲ ꓣꓳ꓾ ꓥꓪꓽ ꓘꓳꓼ ꓡꓳꓻ ꓢꓴ ꓕꓲ ꓣꓳ꓾ 10 ꓘꓳꓼ ꓡꓳꓻ ꓢꓴ ꓕꓲ ꓣꓳ ꓙꓳˍ ꓕꓽ ꓮ ꓡꓲ ꓬꓰ ꓠ ꓔ꓿ 10 ꓘꓳꓼ ꓡꓳꓻ ꓢꓴ ꓟ ꓔꓯ ꓠꓬ ꓮꓸ ꓫꓵˍ ꓐꓯ ꓖꓶ ꓮꓸ ꓒꓵꓽ ꓕꓲ ꓢꓶꓽˍ ꓐꓯ ꓖꓶ ꓥ ꓜꓽ ꓕꓱ ꓟ ꓛꓵꓽ ꓐꓯ ꓕꓯ ꓬꓲ 10 ꓘꓳꓼ ꓡꓳꓹ ꓫꓬ ꓠꓲ ꓛꓵꓽ ꓘꓴˍ ꓥꓳ꓿ ꓢ ꓘꓳꓼ ꓡꓳꓻ ꓢꓴ ꓟ ꓔꓯ ꓮꓸ ꓒꓵꓽ ꓟꓳꓼ ꓕꓲ ꓪꓴꓻ ꓕꓲ ꓢꓶꓽ ꓟ ꓛꓵꓽ ꓝꓲ ꓐꓯ ꓪꓴꓸ ꓗꓪ ꓓꓳꓽ ꓟ ꓓꓰꓽ ꓥꓳ꓿ ꓢ ꓘꓳꓼ ꓡꓳꓻ ꓢꓴ ꓛꓵꓽ ꓟꓽ ꓐ ꓡ꓿ ꓪꓴꓸ ꓐꓯ ꓥ ꓜꓽ ꓠꓴ ꓠꓽ ꓘꓶꓽ ꓫ ꓕꓲ ꓕꓴ ꓔꓯꓹ ꓕꓱ ꓡꓱ ꓐꓯ ꓠ ꓔ ꓥꓳ꓿ 30 ꓘꓳꓼ ꓡꓳꓻ ꓢꓴ ꓕꓲ ꓜꓴꓻ ꓟ ꓠꓽ ꓠꓲ ꓕꓲ ꓟꓳꓻ ꓠꓴ ꓟꓯꓻ ꓥ ꓜꓽꓳ ꓐꓯ ꓕꓽ ꓬꓲ ꓟꓯꓻ ꓘꓴꓽ ꓥꓳ ꓡꓯ ꓥ꓿ ꓪꓴ-ꓢ ꓤ ꓠꓱ ꓐꓴ ꓔꓯ ꓠꓬ ꓮ ꓡꓲ ꓠꓴ ꓙꓶꓻ ꓗꓪ ꓠꓴ ꓔꓯ ꓮ ꓡꓲ ꓟꓯꓻ ꓝꓲ ꓠꓹ ꓟ ꓐꓰ ꓠꓴ ꓮ ꓡꓲ ꓬꓰ ꓐ ꓡ ꓟ ꓔꓯ ꓪꓴ-ꓢ ꓬꓲ ꓢꓷꓸ ꓥ꓿ ꓪꓴ-ꓢ ꓢꓷꓸ ꓟ ꓑꓶꓸ ꓓꓴ ꓮ ꓠꓴ ꓛꓳ ꓟꓽ ꓐ ꓡꓳ ꓫꓬ ꓟꓽ ꓛꓲ ꓟꓽ ꓛꓳ ꓗꓷ ꓓꓻ ꓟ ꓐꓰ ꓦ ꓡꓲ ꓤ ꓔ ꓢꓴ ꓟ ꓔꓯ ꓠꓬ ꓪꓴ-ꓢ ꓤ ꓠꓱ ꓒꓬꓱꓼ ꓡ ꓟ ꓓ꓿ ꓡꓯꓼ ꓫꓵ ꓢꓯꓼ ꓕꓵꓼ ꓡꓯꓼ ꓫꓵ ꓡꓯꓼ ꓟꓽ ꓑꓬ ꓥ ꓟꓲ ꓐꓹ ꓐꓳ ꓟꓽ ꓓꓻ ꓟ ꓪꓴꓸ ꓧꓪꓽ ꓠꓲꓹ ꓟꓴꓽ ꓗꓪ ꓛꓲ ꓢꓴ ꓠꓽ ꓡꓰ ꓐꓯˍ꓿ ꓟ-ꓕꓲ 5 ꓕꓱ 3 ꓝꓲ 4 ꓝꓲ ꓗꓪ ꓞꓳ ꓦ ꓫꓸ ꓢꓴ ꓠꓽ ꓶꓼ ꓙꓳ ꓫꓱꓹ ꓙꓳˍ ꓡꓳ꓿ ꓞꓳ ꓦ ꓡꓰ ꓫꓸ ꓮ ꓬꓲ ꓥ ꓠꓽ ꓞꓳ ꓡꓰ ꓖꓶ ꓟꓽ ꓓ ꓡꓰ ꓟꓽ ꓣꓳ ꓟꓽ ꓐꓹ ꓐ ꓪꓴ-ꓢꓺꓳ ꓦ ꓗꓪ ꓟꓬ ꓐꓲ ꓓꓳ ꓢꓴ ꓠꓽ ꓶꓼ ꓙꓳ ꓫꓱꓹ ꓙꓳˍ ꓡꓳ꓿ ꓟꓴꓽ ꓗꓪ ꓗꓴꓷꓼ ꓠꓽ ꓬꓲ ꓪꓽ ꓔꓯ ꓥ ꓠꓴꓽ ꓠꓬ ꓟꓽ ꓐꓲ ꓜꓲꓼ ꓢꓴ ꓥꓳ꓿ ꓠꓲꓹ ꓟ ꓡꓶꓸ ꓗꓴꓸ ꓢꓴ ꓓꓵꓽ ꓙ ꓒꓳꓹ ꓡ ꓗꓴꓸ ꓢꓴ ꓟꓴꓽ ꓗꓪ ꓦꓲ ꓗꓪ ꓟꓴꓽ ꓗꓪ ꓗꓴꓷꓼ ꓠꓬ ꓬꓲ ꓪꓽ ꓔꓯ ꓟ ꓥ ꓡꓳ꓿ ꓙꓳ ꓪꓽ ꓡꓰ ꓥ ꓟ ꓑꓶꓸ ꓓꓴ ꓣꓳ ꓟꓴꓽ ꓗꓪ ꓦꓲ ꓗꓪ ꓛꓲ ꓔꓯ ꓠꓬ ꓘꓶꓽ ꓘꓹ ꓠꓲꓹ ꓘꓹ ꓓꓴ ꓟꓽ ꓙꓳ꓿ ꓥ ꓛꓳ ꓐꓲ ꓡꓰ ꓝꓲ ꓕꓲ ꓗꓪ ꓛꓲ ꓡꓳ ꓤ ꓐꓲ ꓓꓴ ꓕꓲ ꓗꓷ ꓡꓰ ꓟꓽ ꓙꓳ꓿ ꓮꓽ ꓠꓱ ꓗꓪ ꓐꓰ ꓠꓬꓲꓸ ꓟꓲ ꓗꓪ ꓛꓲ ꓞꓳ ꓤ ꓠꓬ ꓡꓯꓼ ꓫꓵ ꓗꓳꓸ ꓑꓳꓸ ꓖꓰ ꓡ ꓠꓬ ꓡꓯꓼ ꓫꓵ ꓚꓱꓹ ꓡ ꓪꓴ-ꓢ ꓔꓯ ꓟ ꓕꓱ ꓡꓰ ꓪꓴ-ꓢ ꓕꓲ ꓛꓱꓽ ꓗꓪ ꓧꓳ ꓡ ꓠꓲ ꓚꓵꓹ ꓠꓶꓽ ꓟ ꓡꓰ ꓐꓰ ꓡꓯꓼ ꓫꓵ ꓠꓶꓽ ꓡ ꓠꓬ ꓐꓲ ꓜꓲ ꓡꓱ ꓐꓯ ꓠꓲ ꓜꓽ ꓣꓳ ꓒꓲꓼ ꓬꓰ ꓪ ꓕꓱ ꓡꓰ ꓚꓵꓹ ꓠꓶꓽ ꓡ ꓕꓯ ꓪꓴ-ꓢ ꓤ ꓠꓱ ꓥꓳ ꓐꓯ ꓠꓴ ꓟ ꓪꓴꓸ ꓟ ꓠꓬ ꓢꓯꓸ ཡེ ꓡ ꓟ ꓬꓲ ꓚꓵ ꓗꓪ ꓝꓴꓲ ꓡꓰˍ ꓟ ꓬꓰ-ꓢꓴ ꓫꓵꓻˍ ꓡꓰ ꓐꓰ ꓟꓽ ꓙꓲ ꓫꓵꓻ ꓟ ꓫꓱ ꓝꓲ꓾ ꓬꓰ-ꓢꓴ ꓢꓯꓸ ꓡ ꓟ ꓡꓰ ꓐꓰ ꓢꓲꓽ ꓫꓬ ꓟ ꓗꓪ ꓐꓰ ꓡꓻˍ ꓟ ꓙꓲˍ ꓟ ꓫꓱꓽ ꓟ ꓢꓯꓸ ꓡ ꓝꓲ ꓐꓰ ꓠꓬꓲꓽ ꓘꓶꓽ ꓕꓯ ꓪ ꓥꓳ꓿ ꓢ ꓟ ꓕꓲ ꓟ ꓢ ꓘꓶꓽ ꓕꓲ ꓘꓶꓽ ꓗꓪ ꓠꓬ ꓬꓲ ꓑꓲꓹ ꓚꓱꓺ ꓡꓰˍ ꓟ ꓮꓽ ꓢꓳ ꓗꓷ ꓬꓲ ꓚꓵ ꓚꓱꓺ ꓡꓰˍ ꓟ ꓥ ꓪ꓿ ꓮ ꓟꓶ ꓬꓲ ꓑꓲꓹ ꓚꓵ ꓬꓳ-ꓦ ꓡꓱˍ ꓟ ꓬꓲ ꓑꓲꓹ ꓚꓱꓺ ꓡꓰˍ ꓟ ꓔꓯ ꓟꓳꓸ ꓥ ꓡꓳ꓿ 1 ꓬꓳ-ꓦ 3 ꓕꓱ 2 ꓝꓲꓹ ꓗꓪ꓾ 1 ꓬꓳ-ꓦ ꓕꓳ ꓶ 3 ꓕꓱ 2 ꓝꓲꓹ ꓗꓪ ꓕꓱ ꓡꓱ ꓐꓳ ꓔ ꓡꓳ꓿ ꓠꓲꓹ ꓠꓵ ꓢꓴ ꓐꓴ ꓮ ꓟꓶ ꓣꓳꓽ ꓠꓬ ꓪꓴ-ꓢ ꓤ ꓠꓱ ꓐꓴ ꓥ ꓡꓳ꓿ ꓖꓳ ꓡꓱ ꓢꓲ ꓢ ꓖꓪ ꓣꓳ ꓮ ꓡꓲ ꓒꓬꓱꓼ ꓡ ꓠ ꓗꓹ ꓟ ꓟꓽ ꓟꓳꓸ ꓖꓶ ꓡ ꓢꓰꓽ꓿ ꓖꓳ ꓡꓱ ꓥ ꓟꓲ ꓬꓰ-ꓢꓴ ꓟꓳꓸ ꓖꓶ ꓡ ꓕꓯ ꓣꓳ ꓠꓬ ꓬꓲ ꓒꓬꓱꓽ ꓶꓻ ꓡꓰ ꓥꓳ꓿ ꓮ ꓡꓲꓳ ꓐꓯ ꓠꓬ ꓬꓲ ꓮ ꓡꓲ ꓥ ꓟ ꓢꓲ ꓢꓲ ꓡꓰ ꓣꓳ ꓬꓲ ꓔꓯ ꓟꓳꓻ ꓥꓳ꓿ ꓮ ꓟꓶ ꓠꓬ ꓮ ꓟꓶ ꓦ ꓡꓱ ꓔꓬ ꓟ ꓠꓬ ꓶꓻ ꓥꓪ ꓡꓰ ꓐꓰ ꓗꓹ ꓡꓳ꓿ ꓦ ꓦ ꓤ ꓢꓲꓽ ꓫꓬ ꓔꓳ ꓟꓴꓽ ꓗꓪ ꓟꓲ ꓠꓯ ꓚꓰꓹ ꓙꓳ ꓖꓳ ꓡ ꓖꓳ ꓕꓽ ꓪꓽ ꓡꓱꓸ ꓗꓪ ꓬꓰ-ꓢꓴ ꓡꓯꓼ ꓐꓳ ꓔꓶꓸ ꓓꓴ ꓑꓱꓸ ꓢꓲ ꓠꓲ ꓣꓳ ꓐꓱ ꓶ ꓫꓵꓻ ꓙ ꓗꓷ ꓙꓳ꓿ ꓮꓸ ꓫꓵ ꓠꓽ ꓮꓸ ꓫꓵ ꓚ ꓟꓲꓽ ꓢꓲꓽ ꓫꓬ ꓔꓳ ꓗꓪ ꓐꓳ ꓔ ꓟ ꓮ-ꓐ-ꓡ-ꓦ ꓐꓴ ꓚ ꓟꓲꓽ ꓥꓳ ꓙꓳ꓿ ꓕꓲ ꓫꓵꓹ ꓕꓲ ꓫꓵꓹ ꓗꓪ ꓬꓲ ꓑꓲꓽ ꓟ ꓟꓽ ꓟꓳꓻ ꓢꓴ ꓥꓳ ꓢꓯꓸ ꓥ꓿ ꓪꓴꓸ ꓡꓰ ꓥ ꓟꓲ ꓕꓲ ꓪꓽ ꓕꓳ ꓶ ꓗꓪ ꓐꓳ ꓔ ꓟ ꓑꓶꓸ ꓓꓴ ꓙꓵꓻ ꓔꓬ ꓢꓴ ꓠꓬꓲꓸ ꓟꓲ ꓣꓳ ꓙꓵꓻ ꓢꓴ ꓥꓳ꓿ ꓟꓽ ꓟꓳꓻ ꓠꓬꓲꓸ ꓟꓲ ꓙꓵꓻ ꓢꓴ ꓠꓬ ꓶꓼ ꓙꓳ ꓫꓱꓹ ꓙꓳ ꓡꓳ ꓐꓯˍ ꓟ ꓣꓳ ꓕꓲ ꓜꓴꓻ ꓟ ꓥ ꓪ꓿ ꓖꓳ ꓡꓱ ꓥ ꓟ ꓑꓶꓸ ꓓꓴ ꓮ ꓟꓶ ꓠꓽ ꓦ ꓦ ꓤ ꓶꓻ ꓥꓪꓽ ꓡꓰ ꓟꓳꓻ ꓥ ꓟꓲ ꓢ ꓖꓪ ꓠꓬ ꓔꓲ ꓢꓲꓽ ꓢꓲˍ ꓡꓰ ꓟꓳꓻ ꓡꓰˍ ꓥꓳ ꓐꓰ ꓣꓳ ꓢꓷ ꓪ ꓓꓻˍ ꓡꓳ꓿ 1 ꓕꓲ-ꓢ-ꓡꓳ-ꓠꓲ-ꓬ ꓕꓳ ꓶ 4 ꓕꓱ 16 17 ꓝꓲꓸ ꓗꓪ ꓡꓳꓸ ꓠꓬ ꓕꓯ ꓪꓴ-ꓢ ꓐꓽ ꓡ ꓟꓴ ꓠꓬ ꓟꓴꓽ ꓗꓪ ꓝꓲ ꓓꓴ ꓓꓽ ꓟ ꓘꓴ ꓠꓬꓲ ꓢꓲ ꓒꓽ ꓬꓲ ꓚꓲꓸ ꓛꓬ ꓘꓴ ꓠꓬꓲ ꓬꓰ ꓡ ꓕꓯ ꓟꓵꓽ ꓪꓴꓽ ꓗꓪ ꓡꓱꓼ ꓜꓴ ꓗꓪ ꓮꓸ ꓓꓯꓽ ꓗꓪ ꓐꓰ ꓢ ꓖꓪ ꓣꓳꓽ ꓔꓯ ꓘꓴ ꓡ ꓟ ꓦꓬꓼ ꓠꓬꓲ ꓗꓪ ꓚꓵ ꓔꓵꓸ ꓞꓹ ꓟ ꓥ ꓕ ꓑꓳꓸ ꓠꓬ ꓢꓯꓸ ꓡ ꓪ꓿ ꓢꓯꓸ ꓡ ꓢꓲ ꓠꓲ ꓙꓲ-ꓢꓴ ꓬꓲ ꓟꓯꓸ ꓡꓯꓸ ꓟ ꓐꓴ ꓠꓬ ꓟꓵꓽ ꓪꓴꓽ ꓗꓪ ꓢꓲ ꓒꓽ ꓐꓰ ꓕꓲ ꓪꓺꓼ ꓚꓱꓺ ꓡꓯꓽ ꓘꓳ ꓢꓲ ꓠꓲ ꓔꓬ ꓙꓳ꓿ ꓖꓳ ꓕꓽ ꓠꓬ ꓚꓵ ꓚꓵ ꓬꓲ ꓑꓲꓹ ꓚꓵ ꓟꓶ ꓡꓰ ꓓꓴ ꓟ ꓥ ꓪ ꓐꓰ ꓢꓷꓸ ꓪ ꓓꓻ ꓡꓳ꓿ ꓖꓳ ꓗꓪ ꓢꓲ ꓒꓽ ꓬꓲ ꓙꓽ ꓜꓲꓼ ꓡꓰ ꓐꓰ ꓣꓳ ꓙꓽ ꓜꓲꓼ ꓡꓰ ꓟ ꓦꓬꓼ ꓠꓬꓲ ꓥ ꓡꓳ꓿ ꓙꓲ-ꓢꓴ ꓐꓰ ꓚꓱꓺ ꓡꓰ ꓟ ꓟꓯꓸ ꓡꓯꓸ ꓟ ꓚꓱꓺ ꓡꓰ ꓟ ꓡꓰ ꓐꓰ ꓬꓳ-ꓦ 14 ꓕꓱ 2 ꓝꓲꓸ ꓗꓪ ꓠꓴ ꓪꓽ ꓐꓱ ꓶ ꓔꓬ ꓖꓴ ꓫꓬꓹ ꓖꓶ ꓓꓳ ꓡꓰ ꓠꓬ ꓥꓪ ꓝꓮꓲ ꓡ ꓢꓲ ꓠꓴ ꓪꓽ ꓔꓯ ꓣꓴ ꓖꓶ ꓡ ꓢꓲ ꓥꓪ ꓡꓲ ꓗꓪ ꓔꓬ ꓠꓬ ꓠꓴ ꓪꓽ ꓔꓯˍ ꓟꓲ ꓖꓳ ꓗꓪ ꓔꓬ ꓝꓲˍ ꓥꓳ ꓐꓯˍ ꓟ꓿ ꓮ ꓡꓲꓳ ꓐꓯ ꓠꓬ ꓢꓯꓸ ꓬꓲꓼ ꓡ ꓟ ꓗꓳꓸ ꓓꓵ ꓠꓬ ꓧꓪꓽ ꓙꓳˍ ꓡꓳ꓾ ꓪꓴꓽ ꓔꓳ ꓙꓳˍ ꓡꓳ꓿ ꓪꓴꓸ ꓡꓰ ꓖꓶ ꓫꓵꓽ ꓟ ꓠꓽ ꓟꓽ ꓙꓳˍ ꓙꓳ꓿ ꓮ ꓡꓲꓳ ꓐꓯ ꓠꓬ ꓬꓰ-ꓢꓴ ꓢꓯꓸ ꓬꓲꓼ ꓡ ꓕꓽ ꓖꓶ ꓖꓳ ꓡꓱ ꓥꓳ꓿ ꓥ ꓔꓯ ꓫꓵꓻ ꓗꓴꓸ ꓫꓵꓻ ꓦ ꓢꓪꓸ ꓔ ꓡ ꓫꓱꓹ ꓠꓬ ꓫꓱꓹ ꓠꓬ ꓬꓲ ꓧꓪꓽ ꓠꓯꓼ ꓗꓷ ꓙꓳˍ ꓢꓴ ꓐꓷ ꓕꓯ ꓬꓲ ꓪꓵꓽ ꓔꓳ ꓖꓶ ꓙꓳˍ ꓐꓷ꓿ ꓪꓴꓸ ꓡꓰ ꓥ ꓟꓲ ꓮ ꓟꓶ ꓕꓲ ꓫꓵꓽ ꓟ ꓟꓽ ꓥ꓿ ꓔꓵꓽ ꓡꓵꓽ ꓟꓶ ꓔꓵꓽ ꓡꓵꓽ ꓗ ꓡ ꓕꓲ ꓫꓵꓽ ꓟ ꓟꓽ ꓥ꓿ ꓮ ꓕꓯ ꓥ ꓟꓲ ꓐꓱ ꓡꓱ ꓡꓱ ꓡꓳꓸ ꓐꓲ ꓐꓲ ꓢꓲ ꓒꓽ ꓬꓲ ꓒꓬꓱꓼ ꓡꓰ ꓐꓰ ꓟꓴꓽ ꓗꓪ ꓝꓲ ꓓꓴˍ ꓡꓰ ꓐꓰ ꓕꓲ ꓒꓬꓱꓼ ꓶꓻ ꓡꓰˍ ꓟ ꓦꓬꓼ ꓠꓬꓲ ꓮ ꓕꓽ ꓮ-ꓐ-ꓡ-ꓦ ꓦꓬꓼ ꓠꓬꓲ ꓗꓪ ꓟꓴꓽ ꓗꓪ ꓞꓳ ꓤ ꓢ ꓣꓳ ꓡꓳ ꓡꓯ꓿ ꓮ-ꓐ-ꓡ-ꓦ ꓟꓶ ꓔꓶꓸ ꓦꓲ ꓗꓪ ꓔꓬ ꓕꓽ ꓡ ꓕꓽ ꓮꓸ ꓛꓵꓽ ꓢꓰꓼ ꓶꓻ ꓮꓸ ꓛꓵꓽ ꓟꓳꓽ ꓟꓳꓽ ꓜꓽ ꓟꓸ ꓖꓴ ꓡꓺꓳ ꓟꓽ ꓥ ꓡ꓿ ꓡꓳ ꓔꓶ ꓦꓲ ꓗꓪ ꓙ ꓖꓶ ꓟꓴꓽ ꓗꓪ ꓝꓲ ꓓꓴ ꓡꓺꓳ ꓡꓯ꓿ ꓡꓳ ꓔꓶ ꓦꓲ ꓗꓪ ꓖꓶ ꓠꓲ ꓪꓴꓸ ꓡꓰ ꓔ ꓓꓴ ꓞꓳ ꓤ ꓞꓳ ꓤ ꓡꓰ ꓜꓽ ꓜꓽ ꓗꓴꓸ ꓫꓱꓹ ꓫꓱꓹ ꓟꓴ ꓓ ꓟꓴ ꓠ ꓬꓰ ꓠ ꓕꓲ ꓟꓬ ꓞꓲꓹ ꓗꓪ ꓞꓹ ꓟꓲ ꓒꓲꓼ ꓠ ꓣꓳ ꓢꓯꓸ ꓡ ꓟ ꓖꓳ ꓓꓱ ꓗꓪ ꓟꓲ ꓖꓳ ꓡꓱ ꓗꓷ ꓡꓰ ꓫꓵꓽ ꓥ ꓪ꓿ ꓢꓯꓼ ꓐꓽ ꓓꓴ ꓟꓽ ꓙꓳ꓾ ꓪꓴꓽ ꓧꓶ ꓓꓴ ꓟꓽ ꓙꓳ꓾ ꓠꓻ ꓓꓴ ꓟꓽ ꓙꓳ꓾ ꓟꓳꓼ ꓓꓴ ꓟꓽ ꓙꓳ꓾ ꓫꓵꓻ ꓓꓴ ꓟꓽ ꓙꓳ꓾ ꓮ ꓕꓯ ꓥ ꓟꓲ ꓪꓴꓸ ꓡꓰ ꓥ ꓪ ꓑꓶꓸ ꓓꓴ ꓟꓳꓸ ꓖꓶ ꓓꓴ ꓕꓳ ꓶ 21 ꓕꓱ 3 ꓝꓲꓸ ꓗꓪ ꓐꓯ ꓕꓽ ꓡꓰ ꓐꓯ ꓣꓳ ꓪꓴ-ꓢ ꓔꓬ ꓖꓴ ꓠꓬ ꓞꓳ ꓤ ꓗꓳꓸ ꓡꓳ ꓗꓪ ꓥ ꓡꓳ꓿ ꓠꓬꓲꓸ ꓟꓬꓽ ꓟꓲ ꓪꓴ-ꓢ ꓬꓲ ꓠꓬ ꓢꓲꓽ ꓫꓬ ꓟ ꓠꓬ ꓣꓳ ꓠꓯꓸꓼ ꓗꓪ ꓔꓬ ꓡꓳ꓿ ꓖꓳ ꓡꓱ ꓥ ꓟ ꓑꓶꓸ ꓓꓴ ꓢ ꓗꓪ ꓬꓲ ꓚꓵ ꓬꓲ ꓑꓲꓹ ꓠꓬ ꓑꓶꓸ ꓡꓰ ꓢꓲ ꓠꓲ ꓐꓱ ꓡꓱ ꓡꓱ ꓢꓲ ꓒꓽ ꓐꓰ ꓝꓱꓺ ꓡꓯꓽ ꓘꓳ ꓕꓲ ꓠꓬꓲ ꓟ ꓥ ꓟꓲ ꓪꓴ-ꓢ ꓔꓬ ꓠꓴ ꓟ ꓠꓽ ꓣꓳ ꓠꓯꓸꓼ ꓗꓪ ꓔꓬ ꓡ ꓙꓳ꓿ ꓪꓴ-ꓢ ꓠꓬ ꓬꓲ ꓦ ꓥ ꓡꓳ꓿ ꓣꓳ ꓠꓬ ꓬꓲ ꓑꓲꓹ ꓥ ꓡꓳ꓿ ꓪꓴꓸ ꓕꓯ ꓕꓱ ꓡꓱ ꓔꓬ ꓡꓳ꓿ ꓖꓳ ꓡꓱ ꓕꓯ ꓕꓱ ꓡꓱ ꓫꓴꓹ ꓡꓰ ꓟ ꓢꓯꓼ ꓟꓬ ꓝꓸ ꓟꓶ ꓐꓯˍ ꓟ ꓠꓬ ꓪꓴ-ꓢ ꓣꓳ ꓠꓯꓸꓼ ꓗꓪ ꓔꓬ ꓡ ꓟ ꓔꓯ ꓪꓴ-ꓢ ꓐꓰ ꓫꓴꓹ ꓡꓰ ꓟ ꓔꓯ ꓐꓯ ꓓꓴ ꓟꓽ ꓥ ꓪ꓿ ꓖꓳ ꓡꓱ ꓥ ꓟꓲ ꓠꓬꓲꓸ ꓟꓲ ꓦ ꓡꓱ ꓢꓴ ꓐꓴ ꓪꓴ-ꓢ ꓤ ꓠꓱ ꓐꓴ ꓔꓯ ꓡꓳꓸ ꓠꓬꓲ ꓡꓳꓸ ꓠꓬꓹ ꓔꓯ ꓮꓸ ꓫꓵ ꓒꓬꓱꓼ ꓕ ꓦ ꓡꓱ ꓢꓴ ꓟ ꓕꓲ ꓐꓶꓽ ꓟ ꓡ ꓞꓰꓻ ꓦꓲ ꓡ ꓠ ꓔ ꓐꓷˍ ꓠꓴ ꓣꓳ ꓢꓲꓽ ꓫꓬ ꓕꓳ ꓶ ꓗꓪ ꓡꓳꓸ ꓠꓬꓹ ꓕꓯ ꓟ-ꓕꓲ 25 ꓕꓱ 1 ꓝꓲꓸ 13 ꓝꓲꓸ ꓗꓪ ꓥ ꓟꓲ ꓥꓪꓽ ꓣꓳ ꓟ ꓙꓲꓳ꓾ ꓥꓪꓽ ꓣꓳ ꓟ ꓞꓰꓻ ꓓꓰꓳ꓿ ꓪꓴꓸ ꓕꓽ ꓟ-ꓕꓲ 24 ꓕꓱ ꓗꓪ ꓥ ꓟꓲ 41 ꓝꓲꓸ ꓗꓪ ꓥ ꓟꓲ ꓘꓹ ꓛꓽ ꓗꓪ ꓠꓬꓲꓽ ꓣꓳ ꓬꓲꓼ ꓔ ꓠꓬ ꓕꓲ ꓣꓳ ꓙꓲꓳ꓾ ꓕꓲ ꓣꓳ ꓛꓬꓻ ꓔꓬꓳ꓿ ꓡꓳ ꓙꓱ ꓠꓬꓲꓽ ꓣꓳ ꓙꓱ ꓔꓬ ꓕꓲ ꓣꓳ ꓔꓯꓹ ꓙꓰ ꓕꓲ ꓣꓳ ꓛꓬꓻ ꓔꓲ꓿ ꓦ ꓟꓲ ꓗꓪ ꓟꓲꓽ ꓬꓲꓻ ꓠꓬ ꓠꓬꓲꓽ ꓣꓳ ꓕꓲ ꓣꓳ ꓔꓯꓹ ꓙꓰ ꓕꓲ ꓣꓳ ꓛꓬꓻ ꓔꓲ ꓕꓲ ꓡꓰ ꓔ ꓐꓷ꓿ ꓠꓬꓲꓸ ꓟꓲ ꓪꓴ-ꓢ ꓐꓯ ꓘꓶ ꓠ ꓠꓹ ꓔꓬ ꓟ ꓣꓳ ꓮꓽ ꓙꓵ ꓢꓴ ꓥ ꓟꓲ ꓠꓲꓹ ꓟ ꓕꓱ ꓟ ꓔꓯ ꓢꓲ ꓪꓴ-ꓢ ꓧꓪꓸ ꓫꓵꓽ ꓥ ꓟ ꓑꓶꓸ ꓓꓴ ꓠꓲꓹ ꓟ ꓟ ꓞꓳ ꓙꓬ ꓠꓲ ꓙꓬ ꓐꓯ ꓢꓴ ꓕꓲ ꓩꓴꓸ ꓙꓳ꓿ ꓮ ꓐꓶ ꓠꓬꓲ ꓟꓬ ꓢꓲ ꓢ ꓠꓲ ꓬꓰ ꓗꓹ ꓬꓰ ꓐꓯ ꓦ ꓦ ꓓ ꓔꓯ ꓔꓯ ꓟꓶ ꓔꓯ ꓥ ꓥ ꓟꓶ ꓥ ꓐꓯ ꓮ ꓔꓳ ꓖꓲ ꓚꓳ ꓫꓬ ꓟꓲ ꓕꓲ ꓩꓴꓸ ꓙꓳ꓿ ꓟꓽ ꓥ ꓕꓲ ꓐꓱ ꓐꓱ ꓠꓬ ꓥ ꓠꓴ ꓮꓽ ꓙꓵ ꓐꓴ ꓠꓲ ꓟꓽ ꓪꓽ ꓘꓴ ꓦꓬꓼ ꓡ ꓐꓯ ꓠꓲ ꓙꓲ ꓚꓳ ꓫꓵꓽ ꓥ ꓐꓯ ꓢꓴ ꓕꓲ ꓩꓴꓸ ꓙꓳ꓿ ꓮ ꓪꓵ ꓐꓴ ꓠꓲ ꓮꓽ ꓠꓬꓲ ꓐꓴ ꓠꓲ ꓙꓲ ꓐꓯ ꓠꓲ ꓙꓲ ꓚꓳ ꓫꓵꓽ ꓥ꓿ ꓦ ꓦ ꓤ ꓬꓲ ꓕꓯꓽ ꓢꓲ ꓗꓪ ꓓꓰꓽ ꓣꓳ ꓡꓰ ꓢꓪꓸ ꓠꓬꓹ ꓢꓴˍ ꓟꓲ ꓦ ꓡꓱ ꓢꓴ ꓗꓳꓸ ꓡꓳ ꓗꓪ ꓕꓱ ꓡꓱ ꓙꓳ ꓞꓹ ꓕꓲ ꓜꓴꓻ ꓟ ꓠꓯꓹ ꓞꓰꓻ ꓦꓲ ꓡ ꓓꓴ ꓪꓽ ꓕꓲ ꓔꓲ ꓥꓳ꓿ ꓮ ꓡꓲ ꓥ ꓡꓰ ꓥ ꓥꓪ ꓚꓲ ꓛꓬ ꓥꓪ ꓠꓲꓹ ꓟ ꓥꓪ ꓢꓲ ꓒꓽ ꓥꓪ ꓔꓯ ꓠꓲꓹ ꓠꓵ ꓢꓴ ꓥꓪ ꓐꓱ ꓶ ꓫꓵꓻ ꓢ ꓢꓴ ꓡꓯꓼ ꓐꓳ ꓔꓶꓸ ꓓꓴ ꓗꓪ ꓢꓯꓼ ꓟꓬ ꓖꓶ ꓢꓴ ꓥꓪ ꓢꓲ ꓒꓽ ꓔꓯ ꓥꓪ ꓠꓲꓹ ꓠꓵˍ ꓥ꓿ ꓖꓳ ꓡꓱ ꓠꓬꓲ ꓬꓲ ꓐꓯ ꓘꓶꓽ ꓔꓯˍ ꓟꓲ ꓥꓪ ꓠ ꓠꓹ ꓬꓲ ꓔꓯ ꓫꓱꓸ ꓖꓶˍ ꓟ ꓟꓲ ꓥꓪ ꓬꓲ ꓔꓯ ꓠꓲꓹ ꓠꓵ ꓢꓲ ꓫꓱꓸ ꓖꓶ ꓫꓵꓽ ꓥ꓿ ꓫꓱꓸ ꓖꓶ ꓟꓴꓽ ꓖꓪ ꓮꓸ ꓫꓵ ꓮ ꓑꓹ ꓟꓴꓽ ꓖꓪ ꓘꓶꓻ ꓖꓪ ꓡ ꓕꓽ ꓥ ꓟꓲ ꓪꓴꓸ ꓡꓰ ꓓꓵꓽ ꓙꓽ ꓢꓲ ꓖꓪ ꓕꓽ ꓠꓬ ꓪꓴ-ꓢ ꓟꓲꓽ ꓙꓬ ꓗꓪ ꓮꓸ ꓓꓲꓽ ꓒꓵꓽ꓿ ꓥꓪ ꓢꓲ ꓒꓽꓳ ꓠꓴ ꓔꓯ ꓫꓸ ꓟꓳ꓿ ꓟꓷꓽ ꓠꓷꓹ ꓡ ꓛꓳ ꓣꓴ ꓝꓸ ꓠꓬꓲ ꓠꓬ ꓢꓶꓽ ꓙꓳ ꓝꓸ ꓠꓬꓲ ꓬꓲ ꓛꓲ ꓡꓯꓼ ꓟꓽ ꓐꓬ ꓠꓬꓲ ꓪꓴ-ꓢ ꓠꓴ ꓔꓯ ꓫꓱꓸ ꓖꓶˍ ꓥꓳ ꓫꓸ ꓟꓳ ꓪ꓿ ꓠꓴ ꓪꓴꓸ ꓠꓬꓲ ꓥꓪ ꓢꓯꓸ ꓔꓬ ꓟꓯꓸ ꓟ ꓒꓬꓱꓽ ꓐꓲ ꓖꓪ ꓜꓳꓽ ꓠꓬꓲ ꓪꓴ-ꓢ ꓠꓴ ꓔꓯ ꓫꓸ ꓟꓳ ꓐꓯˍ ꓕꓲ ꓡꓱ ꓓꓵꓽ ꓙꓽ ꓢꓲ ꓫꓱꓸ ꓖꓶ ꓔꓬ ꓟ ꓠꓬ ꓬꓲ ꓒꓵꓽ ꓘꓶꓸ ꓒꓵꓽ ꓚꓵ ꓚꓵ ꓟ ꓪꓴ-ꓢ ꓤ ꓠꓱ ꓒꓬꓱꓼ ꓡꓺꓳ꓿ ꓦꓲ ꓮꓽ ꓐꓽ ꓤ ꓠꓲ ꓥ ꓢꓯꓼ ꓟ ꓡꓰ ꓙꓲˍ ꓟꓽ ꓙꓲˍ ꓟ ꓥ ꓡꓰ ꓗꓪ ꓘꓴꓸ ꓔ ꓟꓽ ꓗꓪ ꓟ ꓚꓵ ꓐꓶ ꓔꓯ ꓥꓪ ꓡꓰ ꓖꓼ ꓘꓴꓸ ꓟꓽ ꓖꓼ ꓘꓴꓸ ꓟ ꓮ ꓔꓲꓸ ꓤ ꓥ ꓢꓴ ꓠꓲ ꓥ ꓔꓯ ꓓꓻ ꓥ ꓐꓯ ꓐꓯ ꓡ ꓝꓲ ꓐꓯ ꓕꓲ ꓡꓰ ꓓꓵꓽ ꓙꓽ ꓢꓲ ꓫꓱꓸ ꓖꓶ ꓗꓹ ꓠꓬ ꓥꓳ ꓐꓯ ꓠꓯ ꓠꓲ ꓮꓽ ꓔꓳꓸ ꓡꓰ ꓥꓳ꓿ ꓮꓸ ꓫꓵ ꓙꓲ ꓖꓴ ꓟꓽ ꓙꓳ꓿ ꓕꓱ ꓡꓱ ꓥ ꓟ ꓑꓶꓸ ꓓꓴ ꓣꓳ ꓠꓬ ꓮꓸ ꓫꓵ ꓬꓰ ꓗꓪ ꓥ ꓟꓲ ꓦ ꓡꓱ ꓢꓴ ꓬꓲ ꓚꓵ ꓣꓳ ꓔꓯ ꓘꓴ ꓡ ꓕꓲ ꓠꓬꓲ ꓟ ꓘꓴ ꓓꓯ ꓬꓰ ꓒꓵꓽˍ ꓟ ꓪꓴ-ꓢ ꓤ ꓠꓱ ꓒꓬꓱꓼ ꓡ ꓠꓹ ꓟ ꓣꓳ ꓮꓽ ꓘꓶꓸ ꓣꓳ ꓚꓲ ꓥ꓿ ꓖꓳ ꓡꓱ ꓥ ꓟ ꓑꓶꓸ ꓓꓴ ꓟꓲ ꓠꓯ ꓞꓳ ꓤ ꓬꓲ ꓟꓶꓽ ꓗꓪ ꓡꓳꓹ ꓬꓰˍ ꓟ ꓠꓯꓸꓼ ꓗꓪ ꓡꓳꓸ ꓠꓬ ꓕꓯ ꓠꓬꓲꓽ ꓚꓱꓹ ꓡꓰ ꓙꓳˍ ꓟ ꓠꓬ ꓮꓽ ꓟ ꓖꓶ ꓢꓷꓸ ꓥꓳ꓿ ꓪꓴ-ꓢ ꓐꓰ ꓟꓽ ꓫꓳꓹ ꓡꓰ ꓢꓴ ꓠꓬ ꓮꓸ ꓔꓳꓸ ꓐꓰ ꓫꓳꓹ ꓡꓰ꓿ ꓟ-ꓘꓳ 9 ꓕꓱ 48 49 ꓝꓲꓸ ꓗꓪ ꓐꓯ ꓕꓽ ꓮꓸ ꓔꓳꓸ ꓛꓬꓼ ꓟꓵꓽ ꓗꓪ ꓠꓬ ꓦꓴ ꓟꓽ ꓫꓵ꓾ ꓮꓸ ꓔꓳꓸ ꓟꓲ ꓟꓽ ꓫꓵ꓿ ꓞꓳ ꓡ ꓞꓳ ꓗ ꓡ ꓐꓯ ꓕꓽ ꓦꓴ ꓑꓶꓹ ꓡꓰ ꓦꓴ ꓛꓰꓽ ꓗ ꓛꓵꓽ ꓟ ꓡꓰ ꓫꓵꓻ ꓟꓽ ꓘꓴ ꓣꓳ ꓗꓪ ꓣꓳ ꓔꓯ ꓫꓵꓽ ꓞꓻ ꓘꓴ ꓢꓲꓽ ꓕꓱ ꓡꓱ ꓓꓵꓽ ꓙꓳ꓿ ꓦꓴ ꓟꓲ ꓮꓸ ꓔꓳꓸ ꓦꓴ ꓮꓸ ꓔꓳꓸ ꓗꓪ ꓙꓳ ꓪꓴ-ꓢ ꓡꓰ ꓚꓰꓼ ꓔ ꓟ ꓥ꓿ ꓖꓳ ꓠꓬꓲ ꓟꓴꓽ ꓗꓪ ꓛꓲ ꓢꓴ ꓬꓰ ꓙꓲ-ꓢꓴ ꓬꓰ-ꓢꓴˍ ꓐꓰ ꓚꓱꓺ ꓡꓰ ꓢꓴ ꓬꓲ ꓚꓵ ꓟ ꓚꓱꓺ ꓡꓰ ꓢꓴ ꓠꓬ ꓕꓲ ꓞꓲꓼ ꓕꓲ ꓑ ꓪꓴ-ꓢ ꓐꓰ ꓫꓳꓹ ꓡꓰ ꓢꓲ ꓠꓲ ꓗꓹ ꓛꓲ ꓛꓲ ꓔꓬ ꓓꓴ꓿ ꓪꓴ-ꓢ ꓐꓰ ꓟꓽ ꓚꓱꓺ ꓡꓰ ꓢꓴ ꓮꓽ ꓙꓵ ꓒꓬꓽ ꓑ ꓫꓬꓼ ꓟ ꓠꓬ ꓮꓸ ꓔꓳꓸ ꓐꓰ ꓫꓳꓹ ꓗꓽ ꓓꓴ ꓜ ꓒ ꓡ ꓚ ꓡꓰ ꓚ ꓚ ꓖꓴ ꓠꓬꓲ ꓓꓴ ꓓꓰ ꓥ ꓪ꓿ ꓠꓬꓲꓸ ꓟꓲ ꓣꓳꓽ ꓡꓰ ꓬꓰ ꓡꓯ ꓐꓯ ꓔꓯ ꓥꓳ ꓬꓲ ꓟꓶꓽ ꓗꓪ ꓠꓬ ꓔꓯ ꓥꓳ ꓕꓲ ꓟ ꓓꓵꓽ ꓙ ꓠꓬꓲꓽ ꓟ ꓓꓵꓽ ꓙ ꓬꓴ-ꓓ ꓬꓰ-ꓢꓴ ꓐꓰ ꓝꓱꓺ ꓡꓰ ꓟꓽ ꓓ꓿ ꓬꓴ-ꓓ ꓠꓬ ꓢ ꓘꓳꓼ ꓖꓽ ꓡꓯꓼ ꓖꓽ ꓙꓵ ꓢ ꓘꓳꓼ ꓟꓬꓽ ꓟꓬꓽ ꓬꓰ-ꓢꓴ ꓗꓸ ꓠꓯꓸ ꓟꓳꓼ ꓡꓳ ꓢ ꓘꓳꓼ ꓛꓳ ꓔꓬ ꓢꓴ ꓥꓳ ꓡꓯ꓿ ꓳ ꓡꓱ ꓖꓶ ꓡꓰ ꓔꓯ ꓔꓲ ꓔ ꓬꓳ-ꓦ ꓕꓳ ꓶ 12 ꓕꓱ 6 ꓝꓲ ꓗꓪ ꓐꓯ ꓕꓯ ꓤ ꓟꓶ ꓤ ꓕꓲ ꓣꓳ ꓠꓲ ꓬꓰ-ꓢꓴ ꓓꓵꓽ ꓠ ꓔꓶ ꓞꓶ ꓟ ꓢ ꓦꓬꓼ ꓠꓬꓲ ꓪꓽ ꓟꓴ ꓢꓲ ꓪꓴꓻ ꓔ ꓟ ꓒꓵꓽˍ ꓟ ꓡꓳ ꓐꓶ ꓞꓳ ꓕꓲ ꓗꓪ ꓧꓳꓽ ꓩꓴ ꓡ ꓔ ꓵ ꓠꓱ ꓫꓴ ꓙ ꓖꓴ ꓫꓵ ꓪ ꓒꓲꓽ ꓕꓱ ꓟ ꓕꓱ ꓠꓬꓲ ꓒꓵꓽˍ ꓟ ꓕꓲ ꓠꓬꓲ ꓪꓽ ꓟꓴ ꓟ ꓕꓲ ꓒꓯꓼ ꓪꓳꓸ ꓫꓵꓽ ꓥ ꓖꓳ ꓕꓲ ꓦꓬꓼ ꓠꓬꓲ ꓗꓪ ꓢ ꓦꓬꓼ ꓠꓬꓲ ꓢ ꓦꓬꓼ ꓒꓯꓼ ꓪꓳꓸ ꓫꓵꓽ ꓕꓱ ꓟ ꓣꓱꓽ ꓕꓱ ꓟ ꓪꓴꓽ ꓪꓴꓽ ꓢꓲ ꓞꓳ ꓫꓸ ꓔꓯ ꓓꓰꓽ ꓖꓶˍ ꓐꓯ ꓮ ꓠꓬ ꓙꓲ ꓖꓴ ꓙꓳ ꓔꓳ ꓕꓲ ꓗꓪ ꓬꓰ-ꓢꓴ ꓓꓵꓽ ꓕꓲ ꓦꓬꓼ ꓕꓱ ꓟ ꓬꓲ ꓖ ꓡꓰ ꓟꓽ ꓥ ꓐꓯˍ ꓟ ꓪꓴꓸ ꓕꓽ ꓪꓴꓸ ꓗꓪ ꓐꓳ ꓢꓴ ꓠꓲ ꓐꓯ ꓕꓽ ꓠ ꓪꓴꓸ ꓟ ꓵ ꓠꓬꓲ ꓢꓲ ꓡꓯ ꓟꓽ ꓖꓶ ꓣꓳ ꓦ 12 ꓕꓱ 6 ꓝꓲ ꓗꓪ ꓬꓲ ꓕꓱ ꓡꓱ ꓐꓯˍ ꓟ ꓠꓬ ꓞꓳ ꓫꓸ ꓔꓯ ꓙꓽ ꓗꓴˍ ꓠꓬꓲ ꓟꓽ ꓥ꓿ ꓬꓲ ꓠꓽ ꓒꓴ ꓫ ꓢꓴ ꓥ ꓢꓲ ꓒꓴ ꓗꓶ ꓕꓴꓽ ꓗꓪ ꓗꓶ ꓔ ꓟ ꓒꓴ ꓘꓴꓽ ꓚꓳ ꓡꓰ ꓠꓬꓲ ꓥ ꓡꓳ꓿ ꓬꓴ-ꓓ ꓠꓽ ꓬꓰ-ꓢꓴ ꓗꓷ ꓠꓬ ꓛꓳ ꓔꓬ ꓖꓶ ꓠꓲ ꓘꓴꓽ ꓚꓳ ꓡꓰ ꓢꓲ ꓙꓳ꓿ ꓮ ꓠꓯ ꓪꓴ-ꓢ ꓤ ꓕꓲ ꓟ ꓟ ꓠꓲ ꓟꓸ ꓡꓰ ꓟꓸ ꓟ ꓠꓲ ꓟꓸ ꓟ ꓓꓵꓽ ꓡꓰ ꓟ ꓬꓴ-ꓓ ꓥ ꓐꓴ꓿ ꓕꓱ ꓡꓱ ꓥ ꓟ ꓑꓶꓸ ꓓꓴ ꓬꓲ ꓫꓱꓽ ꓟ ꓡꓶꓸ ꓟꓽ ꓓ ꓬꓲ ꓠꓽ ꓬꓲ ꓓꓯꓽ ꓢ ꓠꓽ ꓘꓶꓸ ꓒꓬꓱꓽ ꓫꓬꓹ ꓗꓴˍ ꓟ ꓠꓬ ꓬꓴ-ꓓ ꓥ꓿ ꓬꓰ-ꓢꓴ ꓔꓯ ꓛꓳ ꓢꓴ ꓢꓴ 12 ꓣꓳ ꓙꓳˍ ꓕꓽ ꓳꓸ ꓟꓳꓻ ꓓꓵ ꓠꓹ ꓐ ꓕꓲ ꓔꓱꓹˍ ꓡꓳ꓿ ꓦ ꓡꓱ ꓐꓳ ꓓꓻˍ ꓡꓳ ꓐꓯ ꓢꓴ ꓟ ꓠꓬ ꓬꓴ-ꓓ ꓥ ꓪ ꓫꓵ꓿ ꓮꓸ ꓫꓵ ꓪꓴꓸ ꓠꓬ ꓬꓴ-ꓓ ꓚꓬꓹ ꓟꓶ ꓓ ꓐꓯ ꓔꓯ ꓣꓳ 12 ꓣꓳ ꓟ ꓮꓽ ꓙꓵ ꓟ ꓪꓴꓸ ꓓꓵ ꓗꓪ ꓒꓴ ꓟꓯꓼ ꓢꓴ ꓟ ꓠꓴ ꓬꓰ ꓐꓯ ꓔ ꓠꓴ ꓘꓴꓽˍ ꓟ ꓢꓷꓸ ꓕꓽ ꓠꓴ ꓔꓯ ꓮꓽ ꓟ ꓟꓯꓼ ꓢꓴ ꓡ ꓥ꓿ ꓠꓴ ꓖꓶ ꓔꓱꓹˍ ꓥꓳ ꓐꓯ ꓕꓽ ꓢꓲ ꓠꓲ ꓔꓱꓹ ꓜꓳꓽ ꓡꓰꓳ ꓐꓯ ꓕꓽ ꓢꓲ ꓠꓲ ꓠꓴ ꓔꓯ ꓒꓴ ꓟ ꓟꓯꓼ ꓝꓲˍ ꓥꓳ꓿ ꓒꓴ ꓫ ꓢꓴ ꓟ ꓬꓰ ꓬꓴ-ꓓ ꓠꓬ 12 ꓣꓳ ꓗꓳꓸ ꓡꓳ ꓗꓪ ꓒꓴ ꓫ ꓢꓴ ꓟ ꓞꓳ ꓤ ꓡꓰ ꓠꓬꓲ ꓠꓹ ꓠꓬ ꓠ ꓐ ꓕꓲ ꓖꓳ ꓡꓱ ꓥ ꓟꓲ ꓠꓲꓽ ꓟ ꓠꓯꓸꓼ ꓗꓪ ꓗꓴ ꓗꓴ ꓢꓲ ꓚꓵ ꓔ ꓟ ꓫꓱꓹ ꓓꓴ ꓟ ꓠꓬ ꓠꓽ ꓡꓰ ꓟꓽ ꓓ ꓟ ꓑꓶꓸ ꓓꓴ ꓕꓱ ꓬꓲ ꓟꓶꓽ ꓗꓪ ꓠꓬ ꓬꓰ-ꓢꓴ ꓔꓯ ꓡꓰ ꓢ ꓞꓲ ꓒꓯꓹ ꓪꓴꓽ ꓠ ꓗꓷ ꓡꓰ ꓓꓴ ꓟ ꓥꓳ꓿ ꓠꓬꓲꓸ ꓟꓲ ꓣꓳꓽ ꓥ ꓟꓲ ꓟꓸ ꓟꓲ ꓠꓬ ꓑ ꓙꓽˍ ꓥ ꓟꓲ ꓟꓸ ꓟꓲ ꓠꓽ ꓚ ꓚꓰꓼ ꓧꓪꓽ ꓠꓲꓹ ꓚ ꓥꓳ꓿ ꓮꓸ ꓫꓵ ꓢꓲꓽ ꓫꓬ ꓕꓳ ꓶ ꓐꓳ ꓚꓰꓼ ꓧꓪꓽ ꓠꓲꓹ ꓐꓳ ꓥꓳ꓿ ꓦꓯꓼ ꓦꓯꓼ ꓐꓯ ꓠꓲ ꓮꓸ ꓜ ꓐꓯ ꓦꓯꓼ ꓜ ꓐꓯ ꓠꓲ ꓔꓯꓹ ꓔꓯꓹ ꓐꓯ ꓠꓲ ꓕꓱ ꓡꓱ ꓕꓽ ꓔ ꓕꓱ ꓡꓱ ꓔ ꓥꓳ ꓐꓯ ꓬꓴ-ꓓ ꓡꓰ ꓗꓷ ꓡ ꓪꓳ ꓫꓵꓽ ꓥꓳ꓿ ꓬꓴ-ꓓ ꓠꓬ ꓢꓰꓺ ꓓꓴ ꓟꓽ ꓙꓳ꓿ ꓮ ꓐꓶ ꓥ ꓟ ꓪꓴꓸ ꓟ ꓥ ꓫꓵꓽ ꓟ ꓟꓽ ꓜꓳꓽ ꓬꓰ ꓢꓲ ꓐ ꓬꓰ-ꓢꓴ ꓕꓯ ꓡꓰ ꓕꓯ ꓔꓶꓸ ꓩꓴ ꓠ ꓔ ꓓꓴ ꓟ ꓟꓽ ꓕꓯ ꓔꓶꓸ ꓬꓴ-ꓓ ꓫꓱꓽ ꓟ ꓟꓽ ꓕꓯ ꓔꓶꓸ ꓟ ꓑꓶꓸ ꓓꓴ ꓗꓸ ꓠꓯꓸ ꓬꓰ-ꓢꓴˍ ꓐꓰ ꓛꓴꓽ ꓙꓳ ꓡꓯꓽ ꓘꓳ ꓢꓴ ꓓꓽ ꓟ ꓒꓬꓱ ꓡꓳ꓿ ꓡꓴꓽ ꓘꓹ 19 ꓕꓱ 8 ꓝꓲ ꓠꓯꓸꓼ ꓗꓪ ꓡꓳꓸ ꓠꓬ ꓕꓯ ꓢ-ꓘꓰ-ꓬꓴ꓾ ꓢ-ꓘꓰ-ꓬꓴ ꓔꓯ ꓬꓰ-ꓢꓴ ꓠꓲ ꓠꓴ ꓠꓽ ꓒꓯꓹ ꓤ ꓖꓴꓽ ꓤ ꓒꓽ ꓐꓷ ꓐꓯ꓿ ꓮꓸ ꓫꓵ ꓟꓽ ꓐꓯˍ ꓟ ꓢ-ꓘꓰ-ꓬꓴ ꓦꓲ ꓗꓪ ꓬꓰ-ꓢꓴ ꓓꓵꓽ ꓬꓰ ꓕꓽ ꓢ-ꓘꓰ-ꓬꓴ ꓠꓽ ꓛꓲ ꓟꓶ ꓓꓴ ꓔꓯ ꓫꓪ ꓦꓲ ꓠꓬ ꓢꓲ ꓠꓲ ꓐꓯꓳ꓿ ꓢꓲ ꓒꓽꓳ ꓥꓪ ꓮꓽ ꓟ ꓔꓯ ꓘꓴꓹ ꓤ ꓗꓷ ꓠꓬ ꓕꓲ ꓒꓯꓼ ꓔꓯ ꓠꓬ ꓡꓲ ꓒꓯꓼ ꓡꓲ ꓖꓶ ꓓꓴ ꓥꓳ꓿ ꓠꓬꓲ ꓟꓬ ꓚꓳ ꓠꓬ ꓟꓽ ꓬꓰꓳ꓿ ꓦꓶ ꓬꓰ-ꓢꓴ ꓠꓲꓹ ꓡꓰ ꓐꓯ ꓟꓽ ꓐꓯ ꓡꓯ꓿ ꓬꓲ ꓓꓻ ꓬꓲ ꓠꓲꓹ ꓟ ꓗꓪ ꓚꓴ ꓑꓴ ꓔꓴ ꓡ ꓢꓲ ꓠꓲ ꓕꓱ ꓡꓱ ꓩꓴ ꓡꓺꓳ꓿ ꓥ ꓖꓴ ꓙꓴ ꓠꓲꓹ ꓫꓵ ꓡꓯꓼ ꓪ ꓒꓵꓽ ꓶ ꓠꓬꓲ ꓐꓶ ꓘꓶ ꓫꓸ ꓢꓴ ꓔꓯ ꓕꓲ ꓐꓶ ꓓꓰꓺ ꓖꓴ ꓩꓴ ꓓꓴ ꓥꓳ ꓐꓯ ꓕꓽ ꓬꓰ-ꓢꓴ ꓠꓯ ꓐꓯ ꓢꓯꓼ ꓟꓬ ꓝꓸ ꓟ ꓣꓱꓽ ꓛꓰ ꓠꓬ ꓠꓬꓲꓸ ꓟꓲ ꓦꓲ ꓕꓱ ꓟ ꓗꓪ ꓛꓲ ꓡꓺꓳ꓿ ꓬꓲ ꓟꓬꓹ ꓐ ꓡ ꓞꓲ ꓤ ꓡꓯꓹ ꓤ ꓥꓳ꓿ ꓠꓬꓲꓸ ꓟꓲ ꓠꓴ ꓐꓰ ꓥꓪ ꓮ ꓡꓲ ꓕꓲ ꓪꓴꓽ ꓥ ꓟꓲ ꓓꓯ ꓙꓰ ꓞꓰꓻ ꓔꓲ ꓓꓯ ꓙꓰ ꓞꓰꓻ ꓔꓲ ꓢꓴ ꓟ ꓠꓴ ꓮ ꓡꓲ ꓕꓲ ꓟ ꓟ ꓔꓯ ꓢꓪꓸ ꓦ ꓥ꓿ ꓥ ꓡ ꓞꓰꓻ ꓔꓲ ꓡ ꓠꓴ ꓟ ꓔꓯ ꓔꓲ ꓬꓲ ꓕꓲ ꓙꓶꓻ ꓟ ꓗꓪ ꓔꓲ ꓠꓲ ꓬꓲ ꓧꓶ ꓟ ꓞꓰꓻ ꓓꓻ ꓡ ꓧꓪꓸ ꓛꓲ ꓠꓹ ꓔ꓿ ꓮ ꓟꓽ ꓥ ꓟꓽ ꓥ ꓢ-ꓘꓰ-ꓬꓴ ꓡꓰ ꓐꓰ ꓠꓲꓹ ꓟ ꓟ ꓓꓵꓽ ꓙ ꓞꓷꓹ ꓠꓹ ꓔ꓿ ꓢꓴ ꓡꓰ ꓠꓴ ꓔꓯ ꓕꓱ ꓡꓱ ꓠꓬꓲ ꓡꓱ ꓐꓯ ꓟꓽ ꓛꓵ꓿ ꓠꓴ ꓠꓯꓸꓼ ꓗꓪ ꓪꓴ-ꓢ ꓐꓯ ꓘꓶ ꓡꓰ ꓠꓴ ꓔꓯ ꓬꓲꓼ ꓠꓬꓲꓸ ꓖꓶ ꓡ ꓕꓯ ꓠꓲꓹ ꓡꓶꓸ ꓢꓲꓽ ꓡꓶꓸ ꓗꓴꓸ ꓢꓴ ꓮꓽ ꓙꓽ ꓢꓲ ꓬꓯꓼ ꓫꓵꓽ ꓫꓵꓽ ꓬꓰ ꓓꓴ ꓥ꓾ ꓮꓽ ꓙꓽ ꓢꓲ ꓬꓰ ꓓꓴ ꓥ꓾ ꓮꓽ ꓙꓽ ꓢꓲ ꓠꓲꓹ ꓟ ꓡꓶꓸ ꓓꓴ ꓥ ꓕꓽ ꓐꓯ ꓔꓬ꓿ ꓠꓬꓲ ꓤ ꓠꓬꓲ ꓤ ꓐꓴ ꓫꓵꓻ ꓦꓬꓼ ꓠꓬꓲ ꓠꓬ ꓒ ꓕꓲ ꓓꓻ ꓪ꓿ ꓮꓸ ꓫꓵ ꓒ ꓕꓲ ꓓꓻ ꓮꓽ ꓟꓲ ꓫꓵꓻ ꓟꓲ ꓟꓵꓽ ꓓꓵ ꓡ ꓕꓽ ꓡꓰ ꓔ꓿ ꓦꓲ ꓟ ꓠꓴ ꓖꓶ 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 ꓶꓻ ꓓꓳ ꓡ ꓕꓽ ꓠꓴ ꓘꓳ ꓜꓲ ꓫꓱꓸ ꓙꓳ ꓟ ꓥ꓿ ꓫꓱꓸ ꓟ ꓠꓹ ꓗꓪ ꓔꓵꓽ ꓡꓱ ꓔꓵꓽ ꓡꓱ ꓚꓳ ꓡꓳ ꓟ ꓔꓬ ꓟ ꓮ ꓡꓲ ꓐꓬꓱꓽ ꓡ ꓕꓽ ꓮ ꓡ ꓪꓴꓽ ꓡꓰ ꓐꓯ ꓟꓴ ꓘꓴ ꓕꓴ ꓪꓴꓽ ꓡꓰ ꓒꓵꓽ ꓦꓯꓸ ꓑꓶ ꓡꓳ ꓚꓬ ꓔꓲ ꓡꓰ ꓔꓲ ꓗ ꓠꓬꓲ ꓟ ꓕꓲ ꓔꓲ ꓥꓳ꓿ ꓕꓱ ꓡꓱ ꓗꓷ ꓡ ꓟ ꓦꓬꓼ ꓠꓬꓲ ꓗꓪ ꓢꓲ ꓒꓽ ꓡꓰ ꓠꓴ ꓔꓯ ꓡꓱꓼ ꓜꓴ ꓙꓳ ꓔꓴ ꓡꓯ ꓢꓯꓸ ꓡ ꓢꓯꓸ ꓡꓯ ꓟ ꓐꓯ ꓓꓽ ꓠꓴ ꓮ ꓡꓲ ꓗ ꓡ ꓠꓹ ꓕꓱ ꓟ ꓣꓳ ꓧꓪꓸ ꓛꓲ ꓠꓹ ꓔ꓿ ꓮ ꓡꓲ ꓥ ꓟꓲ ꓪꓴ-ꓢ ꓠꓲꓹ ꓡꓶꓽ ꓕꓲ ꓛꓲ ꓟ ꓬꓲ ꓗꓲꓸ ꓡꓳ ꓟ ꓟꓬꓽ ꓝꓲ꓾ ꓬꓲ ꓧꓶ ꓟꓬꓽ ꓝꓲ꓾ ꓖꓳ ꓡꓱ ꓬꓰ ꓟ ꓗꓪ ꓐꓰ ꓢꓲ ꓮ ꓡꓲ ꓪꓴ-ꓢ ꓤ ꓠꓱ ꓒꓬꓱꓼ ꓡ ꓓ꓿ ꓟꓽ ꓥ ꓢꓲ ꓠꓲ ꓦ ꓦ ꓤ ꓔꓬ ꓥꓳ ꓐꓯ ꓠꓬ ꓣꓳ ꓠꓬ ꓣꓳ ꓓꓻ ꓡꓰ ꓐꓰ ꓗꓷ ꓡ ꓥꓳ꓿ ꓢ ꓘꓳꓼ ꓙꓰ ꓚꓪ ꓡꓰ ꓬꓲ ꓖꓳ ꓛꓲ ꓕꓲ ꓜꓶ ꓦ ꓡꓱ ꓡꓰ ꓠꓲ ꓬꓲ ꓖꓳ ꓛꓲ ꓒꓬꓱꓼ ꓡ ꓗꓴ ꓥ꓿ ꓣꓳ ꓠꓬ ꓟ ꓖꓳ ꓡꓱ ꓟꓽ ꓗꓷ ꓡꓰ ꓠꓹ ꓟ ꓬꓰ-ꓢꓴ ꓢꓯꓸ ꓬꓲꓼ ꓡ ꓟ ꓦꓬꓼ ꓠꓬꓲ ꓑꓮꓲ ꓕꓱ ꓟ ꓠꓯꓸꓼ ꓗꓪ ꓬꓰ-ꓢꓴ ꓫꓵꓻ ꓟ ꓔꓯ ꓐꓬꓱꓽ ꓠꓬ ꓣꓳ ꓡ ꓞꓳ ꓡꓱ ꓫꓱꓽ ꓟ ꓟꓽ ꓙꓲ ꓫꓱꓽ ꓟ ꓫꓵꓻ ꓝꓲ ꓡꓯ ꓕꓲ ꓘꓶꓽ ꓗꓪ ꓚꓵꓸ ꓔ꓿ ꓬꓰ-ꓢꓴ ꓢꓯꓸ ꓡ ꓟ ꓡꓰ ꓐꓰ ꓣꓳ ꓠꓬ ꓪꓴ-ꓢ ꓢꓲꓽ ꓫꓬ ꓕꓳ ꓶ ꓗꓪ ꓙꓳˍ ꓟ ꓡꓰ ꓐꓰ ꓢꓲꓽ ꓫꓬ ꓟ ꓗꓪ ꓐꓰ ꓓꓱꓼ ꓓꓳ ꓡ ꓟ ꓬꓲ ꓢꓶꓽ ꓟ ꓟꓬꓽ ꓠꓬꓲ ꓠꓲꓹ ꓒꓵꓽ ꓠꓲꓹ ꓡꓱꓼ ꓡꓱ ꓡꓰ ꓢꓯꓸ ꓡ ꓝꓲ ꓡꓯ ꓪꓴꓽ ꓡ ꓝꓲ ꓡꓯ ꓠꓬꓲꓽ ꓘꓶꓽ ꓟ ꓪꓴꓸ ꓗꓪ ꓚꓵꓸ ꓔ꓿ ꓖꓳ ꓕꓯ ꓠꓬ ꓣꓳꓽ ꓠꓬ ꓢ ꓖꓪ ꓚꓵꓸ ꓚꓵꓸ ꓢꓲ ꓒꓽ ꓬꓲ ꓠꓯꓸꓼ ꓗꓪ ꓕꓲ ꓞꓲꓼ ꓕꓲ ꓑ ꓟ ꓠꓯꓸꓼ ꓗꓪ ꓪꓴ-ꓢ ꓐꓰ ꓣꓳ ꓮ ꓕꓯˍ ꓟꓲ ꓫꓳꓹ ꓡꓰ ꓓꓴ ꓥ ꓪ꓿ ꓪꓴ-ꓢ ꓐꓰ ꓟꓽ ꓫꓳꓹ ꓡꓰ ꓢꓴ ꓥ ꓕ ꓑꓳꓸ ꓠꓬ ꓮꓸ ꓔꓳꓸˍ ꓐꓰ ꓫꓳꓹ ꓡꓰˍ ꓥꓳ ꓐꓯ ꓓꓴ ꓟ ꓟꓸ ꓟꓲ ꓕꓲ ꓗꓪ ꓛꓲ ꓐꓯ ꓕꓯ ꓠꓽ ꓥꓳ꓿ ꓪꓽ ꓘꓴˍ ꓠꓲ ꓟꓸ ꓟꓲ ꓐꓱ ꓶ ꓥꓪ ꓠꓴ ꓔꓯ ꓠꓲꓹ ꓠꓵ ꓢꓴ ꓥꓪ ꓠꓴ ꓐꓹ ꓐ ꓪꓴ-ꓢ ꓳ꓾ ꓠꓴ ꓔꓯ ꓫꓸ ꓟꓳ꓿ ꓬꓰ-ꓢꓴ ꓙꓲ-ꓢꓴ ꓥꓪ ꓠꓴ ꓐꓱ ꓶ ꓟꓲ ꓠꓯ ꓗꓪ ꓡ ꓢꓲ ꓡꓯꓼ ꓐꓳ ꓔꓶꓸ ꓓꓴ ꓗꓪ ꓫꓵꓻ ꓙ ꓡ ꓟ ꓔꓯ ꓐꓬꓱꓼ ꓗꓪ ꓫꓳꓹ ꓡꓰ ꓠ ꓔ꓿ ꓬꓲ ꓚꓵˍ ꓟꓲ ꓫꓳꓹ ꓡꓰ ꓠ ꓗꓹ꓿ ꓥꓪ ꓠꓴꓽ ꓬꓲ ꓫꓱꓹ ꓟꓽ ꓙꓲ ꓫꓱꓹ ꓟ ꓮꓽ ꓙꓵ ꓠꓬ ꓬꓰ-ꓢꓴ ꓕꓯˍ ꓡꓰ ꓕꓯꓼ ꓢꓰꓼ ꓠꓹ ꓟ ꓐꓱ ꓶ ꓟ ꓮ ꓡꓲ ꓕꓲ ꓪꓴꓸ ꓠꓲꓹ ꓟ ꓠꓯꓸꓼ ꓗꓪ ꓥ ꓟꓲ ꓑꓮꓲ ꓕꓱ ꓟ ꓠꓯꓸꓼ ꓗꓪ ꓜꓶꓸ ꓜꓶꓸ ꓐꓰ ꓚꓵꓸ ꓔ ꓢꓲ ꓠꓲ ꓥ ꓫꓱꓹ ꓟ ꓠꓬ ꓮ ꓡꓲ ꓖꓶ ꓫꓵꓻ ꓝꓲ ꓓꓴ ꓥ ꓐꓯˍ ꓟ ꓔꓯ ꓚꓵꓸ ꓔ ꓐ ꓡ ꓝꓲ ꓠꓴ ꓔꓯ ꓫꓸ ꓟꓳ꓿ ꓬꓰ-ꓢꓴ ꓢꓯꓸ ꓡ ꓟ ꓡꓰ ꓐꓰ ꓙꓲˍ ꓟ ꓢꓲꓽ ꓫꓬ ꓟ ꓗꓪ ꓐꓰ ꓓꓱꓼ ꓓꓳ ꓡ ꓟ ꓬꓲ ꓢꓶꓽ ꓟ ꓠꓴ ꓕꓳ ꓶ ꓗꓪ ꓙꓳˍ ꓟ ꓡꓰ ꓐꓰ ꓥꓪ ꓠꓴꓽ ꓪ ꓜꓲ ꓪ ꓜꓲ ꓠꓲꓹ ꓡꓶꓸ ꓢꓲ ꓠꓲ ꓪ ꓜꓲ ꓛꓳ ꓫꓱꓽ ꓐ ꓡ ꓠꓹ ꓟ ꓠꓴ ꓥꓪ ꓠꓴꓽ ꓔꓯ ꓬꓰ ꓙ ꓡꓯ꓿ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿